ꓮꓽ ꓙꓵ ꓢꓴ ꓔꓯ ꓧꓪ ꓧꓪ꓿ ꓠꓬꓲꓸ ꓠꓬꓲ ꓮꓽ ꓘꓶꓸ ꓒꓵꓽˍ ꓟ ꓢꓲ ꓒꓽ ꓬꓯꓼ ꓠꓬꓲ ꓟꓳꓼ ꓡꓳ ꓙꓲꓻ ꓗꓪ ꓛꓲ ꓡ ꓟ ꓐꓰ ꓕꓲ ꓡꓰ ꓠꓬꓲꓸ ꓠꓬꓲ ꓥ ꓟꓲ ꓝꓮꓲ ꓕꓲ ꓧꓪ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓬꓲ ꓙꓵꓻ ꓘꓳ ꓣꓴ ꓟꓶˍ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓰ ꓬꓲ ꓪꓴꓸ ꓖꓳ ꓡꓱ ꓐꓯ ꓠꓲꓽ ꓫꓵˍ ꓡꓳ꓿ ꓮ ꓡꓲ ꓠꓬꓲ ꓣꓳ ꓢꓲ ꓒꓽ ꓬꓯꓼ ꓠꓬꓲ ꓟꓳꓼ ꓡꓳ ꓕꓲ ꓓꓰꓽ ꓙꓵꓹ ꓗꓪ ꓟꓲꓽ ꓦꓲ ꓢꓯꓼ ꓢꓯꓸ ꓐꓬꓱꓽ ꓗꓪ ꓐꓰ ꓪꓴ-ꓢ ꓐꓯ ꓘꓶꓽ ꓗꓪ ꓚꓳꓸ ꓕꓱ ꓡꓰ ꓙꓻ ꓡꓯꓽ ꓘꓳˍ ꓟ ꓬꓲ ꓙꓵꓹ ꓘꓳ ꓣꓴ ꓟꓶˍ ꓟ ꓑꓶꓸ ꓓꓴ ꓕꓲ ꓡꓰ ꓕꓲ ꓓꓰꓽ ꓙꓵꓹ ꓗꓪ ꓐꓰ ꓪꓴ-ꓢ ꓐꓯ ꓘꓶꓽ ꓵ ꓢꓲ ꓠꓬꓲ ꓣꓳ ꓕꓲ ꓡꓰ ꓐꓰ ꓢꓳ ꓙ ꓡꓯꓽ ꓘꓳ ꓢꓲ ꓠꓬꓲ ꓮ ꓔꓲ ꓖꓳ ꓡꓱ ꓢꓯꓼ ꓖꓶ ꓪꓽ ꓖꓶ ꓡꓯꓽ ꓘꓳ ꓠꓲꓹ ꓫꓵˍ ꓡꓳ꓿ ꓮ ꓡꓲ ꓠꓬꓲ ꓣꓳ ꓢꓳ ꓙ ꓡꓯꓽ ꓘꓳ ꓠꓲꓹ ꓫꓵˍ ꓟ ꓟꓸ ꓟꓲ ꓠꓬ ꓬꓲ ꓚꓰ ꓪꓴꓸ ꓕꓳ ꓶ 28 ꓕꓱ 15 ꓝꓲꓸ꓾ ꓬꓲ ꓚꓰ ꓪꓴꓸ ꓕꓳ ꓶ 28 ꓕꓱ 15 ꓝꓲꓸ꓿ ꓮꓽ ꓙꓵ ꓪꓴꓸ ꓗꓪ ꓕꓲ ꓗꓪ ꓙꓳ ꓑ ꓙꓽ ꓠ ꓵ ꓩꓴ ꓡ ꓠꓲ ꓚꓵꓸ ꓔ ꓥꓪ ꓠꓬ ꓠꓴ ꓐꓰ ꓕꓲ ꓪꓺꓼ ꓔꓬ ꓢꓲ ꓠꓴ ꓮ ꓡꓲ ꓗꓪ ꓙꓰˍ ꓟꓲ ꓠꓴ ꓔꓯ ꓔ ꓙ ꓢꓲ ꓕꓱ ꓕꓲ ꓟꓵꓽ ꓗꓪ ꓠꓴ ꓔꓯ ꓧꓳꓽ ꓬꓲꓼ ꓡ ꓢꓰꓽ ꓥꓳ꓿ ꓥꓪ ꓠꓴ ꓔꓯ ꓙ ꓟꓳ ꓔ ꓟ ꓟꓽ ꓒꓬꓱꓼ ꓡ ꓖꓴ ꓔ ꓑꓳꓸ ꓥꓪ ꓠꓬ ꓠꓴ ꓐꓰ ꓟꓽ ꓧꓹ ꓙꓰ ꓐꓯˍ ꓟ ꓑ ꓙꓽˍ ꓡꓳ꓿ ꓮ ꓟꓯ꓿ ꓟꓸ ꓟꓲ ꓕꓱ ꓬꓲ ꓚꓰ ꓪꓴꓸ ꓕꓳ 28 ꓕꓱ 15 ꓝꓲꓸ ꓗꓪ ꓟ ꓟꓸ ꓟꓲ ꓕꓱ ꓟ ꓠꓬ ꓬ-ꓗꓴ ꓓꓵꓽ ꓓꓳꓸˍ ꓟ ꓗꓪ ꓪꓴ-ꓢ ꓡꓰ ꓬꓲ ꓔꓯ ꓟꓳꓸ ꓖꓶˍ ꓟ ꓦ ꓐꓬꓱꓽ ꓗꓪ ꓐꓰ ꓟꓳꓸ ꓖꓶˍ ꓟ ꓗꓪ ꓪꓴ-ꓢ ꓡꓰ ꓬꓲ ꓔꓯ ꓢꓯꓼ ꓪꓽ ꓖꓶˍ ꓟ ꓲ ꓠꓬꓲꓸ ꓖꓶˍ ꓟ ꓐꓯ ꓘꓶꓽ ꓕꓲ ꓟ ꓥꓳ ꓐꓰ ꓣꓳ ꓕꓱ ꓡꓱ ꓡꓳꓸ ꓟꓳˍ ꓥ꓿ ꓮ ꓡꓲ ꓠꓬꓲ ꓟꓸ ꓟꓲ ꓕꓲ ꓟꓳꓼ ꓕꓲ ꓟ ꓐꓯ ꓠꓲꓹ ꓫꓵˍ ꓪꓴ-ꓢ ꓠꓬ ꓔ ꓙ ꓢꓴ ꓥ ꓟ ꓟꓸ ꓟꓲ ꓕꓲ ꓟ ꓖꓳ ꓡꓱ ꓐꓯ ꓠꓲꓹ ꓫꓵˍ ꓡꓳ꓿ ꓪꓴ-ꓢ ꓠꓬ ꓔ ꓙ ꓢꓴ ꓥ ꓟ ꓖꓳ ꓡꓱ ꓠꓬꓲ ꓣꓳ ꓠꓬꓲꓸ ꓠꓬꓲ ꓣꓳ ꓦ ꓡꓱ ꓔꓬ ꓟ ꓣꓳ ꓐꓹ ꓐ ꓪꓴ-ꓢ ꓠꓬ ꓮ ꓕꓯ ꓥ ꓟꓲ ꓣꓳ ꓔꓯ ꓔ ꓙ ꓬꓰ ꓙ ꓢꓴ ꓥꓳ ꓐꓰ ꓣꓳ ꓮ ꓡꓲ ꓕꓲ ꓣꓳ ꓥ ꓟꓲ ꓢꓶꓹ ꓔ ꓟ ꓐꓰ ꓕꓲ ꓡꓰ ꓠꓲꓹ ꓟ ꓗꓪ ꓖꓳ ꓡꓱ ꓓꓵꓽ ꓙ ꓛꓲ ꓢꓲ ꓡꓯ ꓐꓰ ꓕꓲ ꓡꓰ ꓪꓴꓸ ꓡꓯꓽ ꓘꓳ ꓠꓲꓹ ꓫꓵˍ꓿ ꓖꓳ ꓠꓬꓲ ꓪꓴ-ꓢ ꓠꓬ ꓣꓳ ꓔꓯ ꓔ ꓙ ꓢꓴ ꓥ ꓟ ꓡꓰ ꓟꓽ ꓞꓲ ꓮ ꓟꓶ ꓗꓪ ꓐꓰ ꓥ ꓟꓲ ꓥꓳ ꓔꓲ ꓞꓲ ꓔꓲ ꓑꓸ ꓗꓪ ꓛꓲ ꓥ ꓟꓲ ꓣꓳ ꓔꓯ ꓔ ꓙ ꓢꓴ ꓥꓳ ꓐꓯˍ ꓟ ꓣꓳ ꓮ ꓡꓲ ꓕꓲ ꓣꓳ ꓥ ꓟꓲ ꓓꓵꓽ ꓙ ꓛꓲ ꓝꓲ ꓡꓯ꓿ ꓮ ꓟꓶ ꓕꓲ ꓕꓲ ꓙꓵꓹ ꓟ ꓦꓬꓼ ꓠꓬꓲ ꓗꓪ ꓧꓪ ꓠꓲ ꓪ ꓜꓲ ꓣꓳ ꓪꓴ-ꓢ ꓡꓰ ꓔ ꓙ ꓡ ꓠꓹ ꓟ ꓮꓽ ꓘꓶꓸ ꓣꓱꓽ ꓬꓰ ꓥ꓿ ꓘꓳ-ꓪꓲ ꓥ 19 ꓘꓳ-ꓣꓳ-ꓠ ꓦꓬꓼ ꓠꓬꓲ ꓕꓱ ꓟ ꓗꓪ ꓣꓳ ꓕꓲ ꓡꓯꓼ ꓐꓰ ꓡꓲ ꓜꓲ ꓟꓽ ꓪ ꓥ꓿ ꓮꓽ ꓟ ꓔꓬ ꓖꓳ ꓗꓪ ꓮꓽ ꓟ ꓜꓽ ꓟꓳ ꓔꓬ ꓢꓲ ꓔꓬ ꓟ ꓦꓬꓼ ꓠꓬꓲ ꓥ ꓟ ꓑꓶꓸ ꓓꓴ ꓮ ꓡꓲ ꓗꓪ ꓔꓬ ꓢꓴ ꓥ ꓟꓲ ꓪꓴ-ꓢ ꓡꓰ ꓬꓲꓻ ꓙ ꓡ ꓠꓹ ꓟ ꓪ ꓜꓲ ꓣꓱꓽ ꓬꓯꓼ ꓟ ꓬꓲ ꓙꓵꓻ ꓥꓳ ꓐꓰ ꓕꓱ ꓡꓱ ꓐꓯ ꓠꓲꓹ ꓫꓵˍ ꓡꓳ꓿ ꓖꓳ ꓟ ꓑꓶꓸ ꓓꓴ ꓠꓬꓲ ꓪꓴ-ꓢ ꓠꓬ ꓮ ꓡꓲ ꓡꓳ ꓫꓵꓽ ꓗꓪ ꓮ ꓡꓲ ꓗꓪ ꓣꓳ ꓔꓯ ꓔ ꓙꓬ ꓮ ꓕꓯ ꓣꓳ ꓔꓯ ꓔ ꓙꓬ ꓬꓲꓻ ꓙ ꓢꓴ ꓥ ꓐꓯˍ ꓟ ꓔꓯ ꓡꓯꓼ ꓫꓵ ꓡꓯꓼ ꓫꓵ ꓓꓵꓽ ꓙ ꓠꓬꓲˍ ꓥꓳ꓿ ꓬꓲ ꓪꓴꓸ ꓕꓲ ꓘꓶꓽ ꓗꓪ ꓠꓬ ꓪꓴ-ꓢ ꓠꓬ ꓮ ꓡꓲ ꓗꓪ ꓙꓰˍ ꓟꓲ ꓔ ꓙꓬ ꓢꓴ ꓥ ꓡꓳ ꓐꓯˍ ꓟ ꓬꓲ ꓪꓴꓸ ꓕꓲ ꓘꓶꓽ ꓕꓱ ꓗꓪ ꓣꓳ ꓢꓴ ꓐꓯ ꓗꓴ ꓙꓰˍ ꓟ ꓗꓪ ꓬ-ꓗꓴ ꓔꓯ ꓮ ꓡꓲ ꓐꓯ ꓚꓵ ꓔ ꓥꓪ ꓠꓬ ꓠꓴ ꓐꓲ ꓕꓲ ꓪꓺꓼ ꓔꓬ ꓢꓲ ꓠꓴ ꓮ ꓡꓲ ꓗꓪ ꓙꓰˍ ꓟꓲ ꓠꓴ ꓔꓯ ꓔ ꓙꓽ ꓢꓲ ꓕꓱ ꓕꓲ ꓟꓵꓽ ꓗꓪ ꓝꓮꓲ ꓕꓲ ꓧꓪꓹ ꓠꓴ ꓔꓯ ꓧꓳꓽ ꓬꓲꓼ ꓡ ꓥꓳ ꓕꓱ ꓡꓱ ꓐꓯˍ ꓟ ꓥ꓿ ꓖꓳ ꓠꓬꓲ ꓕꓱ ꓗꓪ ꓬ-ꓗꓴ ꓬꓲ ꓓꓴꓽ ꓓꓴ ꓚꓱꓹ ꓮꓽ ꓚꓵ ꓟ ꓗꓪ ꓣꓳ ꓡꓳꓸ ꓠꓬꓲˍ ꓕꓯ ꓠꓬ ꓬ-ꓗꓴ ꓠꓬ ꓕꓱ ꓗꓪ ꓐꓲ-ꓫꓲ-ꓐ ꓗꓪ ꓐꓰ ꓓꓳ ꓙꓰ ꓢꓲ ꓠꓬꓲ ꓦ-ꓣ ꓟꓵꓽ ꓔꓯ ꓟꓳꓸ ꓙꓰˍ ꓡꓳ ꓐꓰ ꓬꓲ ꓚꓰꓹ ꓪꓴꓸ ꓕꓳ 28 ꓕꓱ 10 ꓝꓲꓸ ꓗꓪ ꓣꓳ ꓖꓳ ꓡꓱ ꓡꓳꓸ ꓟꓳˍ ꓥ꓿ ꓮ ꓠꓬ ꓬꓲ ꓓꓴꓽ ꓓꓴ ꓙꓱꓹ ꓮꓽ ꓙꓵ ꓗꓪ ꓥ ꓟꓲ ꓪꓴ-ꓢ ꓡꓰ ꓔ ꓙ ꓗꓷꓳ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓮ ꓠꓬ ꓝꓮꓲ ꓟꓽ ꓞꓲ ꓠꓴ ꓓꓴꓽ ꓓꓴ ꓙꓰˍ ꓟ ꓗꓪ ꓟꓲ ꓠꓴ ꓔꓯ ꓔ ꓙꓰˍ ꓟ ꓡꓰ ꓟꓽ ꓞꓲ ꓥꓪ ꓠꓬ ꓠꓴ ꓐꓰ ꓔꓬ ꓡꓳ꓿ ꓠꓴ ꓮ ꓡꓲ ꓗꓪ ꓙꓰˍ ꓟꓲ ꓠꓴ ꓐꓰ ꓕꓲ ꓪꓺꓼ ꓔꓬ ꓥ ꓕ ꓙꓳ꓿ ꓝꓮꓲ ꓟꓽ ꓞꓲ ꓠꓴ ꓚꓲ ꓛꓬ ꓟꓵꓽ ꓗꓪ ꓥ ꓟꓲ ꓝꓮꓲ ꓕꓲ ꓧꓪꓹ ꓡꓰ ꓐꓯˍ ꓧꓳꓽ ꓬꓲꓼ ꓡ ꓢꓰꓽ ꓥꓳ꓾ ꓧꓳꓽ ꓬꓲꓼ ꓡ ꓥꓳ ꓐꓰ ꓪꓴ-ꓢ ꓡꓰ ꓬꓲ ꓔꓯ ꓕꓱ ꓡꓱ ꓟꓳꓸ ꓖꓶˍ ꓥ꓿ ꓖꓳ ꓟ ꓑꓶꓸ ꓓꓴ ꓠꓬꓲ ꓬꓲ ꓚꓰꓹ ꓪꓴꓸ ꓕꓳ 33 ꓕꓱ 18 ꓝꓲꓸ ꓗꓪ ꓛꓲ ꓕꓯ ꓬ-ꓗꓴ ꓠꓬ ꓟꓲ-ꓢꓳ-ꓑꓳ-ꓔ-ꓟꓲ ꓟꓵꓽ ꓗꓪ ꓐꓰ ꓘꓷ-ꓠ ꓟꓵꓽ ꓥ ꓫꓱ ꓘꓶꓻ ꓟꓶ ꓡꓳ ꓒꓱ ꓗꓪ ꓮ ꓡꓲ ꓐꓯˍ ꓧꓪꓸ ꓧꓪꓸ ꓛꓲ ꓡ ꓡꓳ ꓐꓰ ꓬꓲ ꓚꓰꓹ ꓪꓴꓸ ꓕꓳ 33 ꓕꓱ 18 ꓝꓲꓸ ꓗꓪ ꓕꓱ ꓡꓱ ꓡꓳꓸ ꓟꓳˍ ꓥ꓿ ꓮ ꓡꓲ ꓠꓬꓲ ꓐꓯ ꓠꓲꓹ ꓫꓵˍ ꓟ ꓕꓱ ꓟ ꓠꓬ ꓪꓴ-ꓢ ꓠꓬ ꓮ ꓡꓲ ꓗꓪ ꓙꓰˍ ꓟꓲ ꓣꓳ ꓔꓯ ꓔ ꓙ ꓢꓴ ꓥ ꓐꓯˍ꓿ ꓠꓬꓲꓸ ꓠꓬꓲ ꓬꓲꓼ ꓤ ꓠꓬꓲ ꓤ ꓐꓳ ꓓꓵꓽ ꓙ ꓠꓬꓲ ꓕꓲ ꓟꓵꓽ ꓡꓰ ꓕꓲ ꓟꓵꓽ ꓗꓪ ꓛꓲ ꓢꓴ ꓮꓽ ꓟ ꓥ ꓟꓲ ꓓꓵꓽ ꓙ ꓠꓬꓲ ꓣꓳ ꓚꓲ ꓛꓬ ꓗꓪ ꓐꓰ ꓑꓲ ꓬꓰˍ ꓟ ꓛꓲ ꓬꓰˍ ꓟ ꓟꓽ ꓥ꓿ ꓪꓴ-ꓢ ꓣꓳ ꓔꓯ ꓧꓳꓽ ꓙꓰˍ ꓟ ꓐꓰ ꓕꓲ ꓡꓰ ꓪꓴ-ꓢ ꓣꓳ ꓔꓯ ꓔ ꓙꓰˍ ꓟ ꓑꓶꓸ ꓓꓴ ꓠꓬꓲ ꓣꓳ ꓑꓲ ꓣꓳ ꓫꓵꓽ ꓥꓳ꓾ ꓣꓳ ꓛꓲ ꓣꓳ ꓫꓵꓽ ꓥꓳ꓿ ꓮ ꓟ ꓥ ꓟꓲ ꓮ ꓡꓲ ꓐꓯ ꓘꓶꓽ ꓘꓹ ꓓꓴ ꓟꓽ ꓙꓳ꓾ ꓟꓲ ꓓꓳꓽ ꓧꓪ ꓓꓴ ꓟꓽ ꓙꓳ꓿ ꓧꓪ ꓒꓵꓽ ꓟꓵꓽ ꓗꓪ ꓑꓲ ꓢꓴ ꓑꓲ ꓐꓯ ꓮ ꓡꓲ ꓗꓪ ꓑꓲ ꓢꓴ ꓑꓲ ꓡꓰ ꓥ ꓐꓶꓽ ꓟꓴꓽ ꓗꓪ ꓮ ꓡꓲ ꓗꓪ ꓛꓲ ꓢꓴ ꓐꓯ ꓥ ꓟꓲ ꓪꓴ-ꓢ ꓡꓰ ꓣꓳ ꓔꓯ ꓧꓪꓽˍ ꓟ ꓗꓪ ꓐꓰ ꓛꓲ ꓬꓰˍ ꓡꓳ꓿ ꓬꓲꓼ ꓤ ꓠꓬꓲ ꓤ ꓐꓴ ꓮ ꓡꓲ ꓕꓱ ꓥ ꓟꓲ ꓓꓵꓽ ꓙꓽ ꓛꓲ ꓝꓲ ꓪꓴ-ꓢ ꓟꓽ ꓔ ꓙꓰˍ ꓥꓳ ꓐꓯ ꓠꓬ ꓣꓳ ꓬꓲ ꓟꓽ ꓐ ꓡ꓾ ꓓꓵꓽ ꓓꓴ ꓟꓽ ꓐ ꓡ ꓐꓯˍ ꓟ ꓖꓳ ꓟ ꓑꓳꓸ ꓠꓴ ꓠꓬꓲ ꓬꓲ ꓪꓴꓸ ꓕꓲ ꓘꓶꓽ ꓗꓪ ꓠꓬ ꓪꓴ-ꓢ ꓠꓬ ꓮ ꓡꓲ ꓗꓪ ꓙꓰˍ ꓟꓲ ꓣꓳ ꓔꓯ ꓔ ꓙꓰˍ ꓢꓴ ꓥꓳ ꓐꓯˍ ꓟ ꓣꓳ ꓕꓽ ꓟꓲ ꓡꓰ ꓝꓲ꓿ ꓠꓬꓲ ꓘꓶꓽ ꓕꓲ ꓘꓶꓽ ꓗꓪ ꓠꓬ ꓬꓲ ꓤ ꓬꓲ ꓠꓱ ꓔꓯ ꓔ ꓙꓰˍ ꓢꓴ ꓥꓳ꓿ ꓟꓴꓽ ꓖꓪ ꓕꓳ 121 7 ꓝꓲꓸ 8 ꓝꓲꓸ ꓗꓪ ꓮ ꓡꓲ ꓠꓬꓲ ꓖꓳ ꓗꓪ ꓠꓬ ꓬꓲ-ꓢꓷ-ꓡꓰ ꓐꓴ ꓔꓯ ꓐꓯ ꓖꓶˍ ꓟ ꓗꓪ ꓡꓰ ꓐꓯˍ ꓐꓯ ꓠꓬ ꓠꓴ ꓪꓽ ꓔꓯ ꓠꓬ ꓥꓶˍ ꓟ ꓮꓽ ꓙꓵ ꓗꓪ ꓐꓰ ꓠꓴ ꓔꓯ ꓔ ꓙꓰˍ ꓥꓳ꓿ ꓠꓴ ꓢꓯꓼ ꓟꓬ ꓔꓯˍ ꓟꓲ ꓬꓲ ꓡꓰ ꓫ ꓙꓰˍ ꓥꓳ ꓐꓯˍ ꓡꓳ꓿ ꓮ ꓟꓯ꓿ ꓮ ꓘꓶꓸ ꓠꓲꓹ ꓘꓪ ꓫꓵ ꓓꓴ ꓥꓳ꓿ ꓬꓲ-ꓢꓷ-ꓡꓰ ꓐꓴ ꓔꓯ ꓐꓯ ꓖꓶˍ ꓟ ꓗꓪ ꓬꓲ ꓤ ꓬꓲ ꓠꓱ ꓐꓴ ꓔꓯ ꓔ ꓙꓰˍ ꓢꓴ ꓪꓴ-ꓢ ꓠꓬ ꓥꓶˍ ꓟ ꓮꓽ ꓙꓵ ꓗꓪ ꓐꓰ ꓥ ꓟꓲ ꓠꓴ ꓔꓯ ꓔ ꓙꓰˍ ꓥ ꓙꓳ꓿ ꓠꓬꓲꓸ ꓠꓬꓲ ꓟ ꓦꓬꓼ ꓠꓬꓲ ꓗꓪ ꓛꓲ ꓡ ꓕꓯ ꓥꓶˍ ꓟ ꓦꓬꓼ ꓠꓬꓲ ꓥꓳ꓿ ꓬꓲꓼ ꓤ ꓠꓬꓲ ꓤ ꓐꓴ ꓠꓴ ꓥꓪ ꓕꓱ ꓡꓱ ꓓꓴꓽ ꓙꓽ ꓛꓲ ꓓꓴꓽ ꓙꓽ ꓑꓬꓸ ꓓꓴꓽ ꓙꓽ ꓛꓲ ꓝꓲ ꓓꓴꓽ ꓙꓽ ꓑꓲꓸ ꓝꓲ ꓥꓳ꓿ ꓠꓴ ꓕꓲ ꓟꓵꓽ ꓗꓪ ꓡꓰ ꓥꓪ ꓙꓰ ꓟꓽ ꓠ꓾ ꓥꓪ ꓟꓵꓽ ꓗꓪ ꓡꓰ ꓠꓴ ꓡ ꓟꓽ ꓠ ꓥ꓿ ꓢꓲ ꓒꓽ ꓐꓴ ꓠꓲ ꓑꓲꓸ ꓔ ꓟ ꓙꓲ ꓥꓳ ꓠꓻ ꓫꓵꓽ ꓗꓪ ꓐꓰ ꓘꓳ ꓪꓰ ꓞꓲ ꓗꓴꓸ ꓟ ꓠꓻ ꓫꓵꓽ ꓗꓪ ꓐꓰ ꓠꓬꓲꓸ ꓠꓬꓲ ꓥꓶˍ ꓟ ꓙꓲ ꓣꓳˍ ꓟ ꓦꓬꓼ ꓠꓬꓲ ꓥꓳ ꓐꓰ ꓕꓱ ꓡꓱ ꓓꓵꓽ ꓙꓽ ꓓꓴ ꓙꓳˍ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓕꓱ ꓗꓪ ꓬꓲ-ꓢꓷ-ꓡꓰ ꓐꓴ ꓔꓯ ꓐꓯ ꓖꓶˍ ꓟ ꓗꓪ ꓥꓶˍ ꓟ ꓮꓽ ꓙꓵ ꓗꓪ ꓐꓰ ꓠꓴ ꓔꓯ ꓔ ꓙꓰˍ ꓥ ꓐꓰ꓿ ꓖꓳ ꓟ ꓑꓳꓸ ꓓꓴ ꓠꓬꓲꓸ ꓠꓬꓲ ꓣꓳ ꓔꓯ ꓮ ꓡꓲ ꓫꓵꓽ ꓦꓬꓼ ꓠꓬꓲ ꓗꓳꓸ ꓪ ꓡ ꓐꓯˍ ꓟꓲ ꓠꓬꓲꓸ ꓠꓬꓲ ꓕꓲ ꓟꓵꓽ ꓕꓲ ꓟꓵꓽ ꓗꓪ ꓔꓬ ꓟ ꓬꓲꓼ ꓤ ꓠꓬꓲ ꓤ ꓐꓴ ꓣꓳ ꓕꓱ ꓡꓱ ꓢꓲ ꓡꓲ ꓔꓬ ꓐ ꓡ ꓟ ꓕꓱ ꓟ ꓠꓽ ꓪꓴ-ꓢ ꓣꓳ ꓔꓯ ꓔ ꓙꓰˍ ꓟ ꓑꓶꓸ ꓓꓴ ꓥ꓿ ꓮ ꓡꓲ ꓕꓲ ꓪꓽ ꓟꓲ ꓕꓽ ꓟꓲ ꓡꓲ ꓝꓲ ꓟ ꓬꓲ-ꓢꓷ-ꓡꓰ ꓐꓴ ꓔꓯ ꓐꓯˍ ꓟ ꓥꓶˍ ꓟ ꓮꓽ ꓙꓵ ꓗꓪ ꓐꓰ ꓠꓴ ꓪꓽ ꓔꓯ ꓔ ꓙꓰˍ ꓥꓳ꓿ ꓝꓮꓲ ꓟꓽ ꓞꓲ ꓠꓴ ꓢꓯꓼ ꓟꓬ ꓔꓯˍ ꓟꓲ ꓬꓲ ꓡꓰ ꓫ ꓙꓰˍ ꓥꓳ꓿ ꓠꓬꓲꓸ ꓠꓬꓲ ꓣꓳ ꓢꓯꓼ ꓟꓬ ꓮꓽ ꓙꓵ ꓠꓽ ꓣꓳ ꓐꓹ ꓐ ꓪꓴ-ꓢ ꓗꓪꓽ ꓫꓬꓻ ꓡꓳ꓿ ꓬꓲꓼ ꓤ ꓠꓬꓲ ꓤ ꓐꓴ ꓮ ꓐꓶ ꓥꓪ ꓓ ꓥꓪ ꓢꓯꓸ ꓔꓬ ꓡꓯ ꓐꓯ ꓣꓳ ꓠꓽ ꓕꓲ ꓧꓪꓹ ꓧꓪ ꓖꓳ ꓡꓱ ꓓꓵꓽ ꓙꓽ ꓗꓴˍ ꓟ ꓥ꓿ ꓪꓴ-ꓢ ꓔꓯ ꓟꓲ ꓡꓲ ꓗꓴꓸ ꓫꓵꓽ ꓙꓳˍ꓿ ꓣꓳ ꓢꓯꓼ ꓟꓬ ꓮ ꓡꓲ ꓟꓽ ꓗꓷ ꓡꓰ ꓠꓹ ꓟ ꓣꓳ ꓔꓯ ꓔ ꓙ ꓢꓴ ꓫꓸ ꓙ ꓢꓴ ꓣꓳ ꓧꓪꓽ ꓪꓴ-ꓢ ꓥ ꓐꓯˍ ꓟ ꓣꓳ ꓕꓽ ꓟꓲ ꓡꓰ ꓝꓲ꓿ ꓕꓱ ꓟ ꓠꓬ ꓬꓲ ꓤ ꓬꓲ ꓠꓵ ꓐꓴ ꓔꓯ ꓣꓳ ꓔꓯ ꓔ ꓙ ꓢꓴ ꓪꓴ-ꓢ ꓥ꓿ ꓮ ꓡꓲ ꓠꓬꓲ ꓝꓮꓲ ꓟꓽ ꓞꓲ ꓦꓰꓼ ꓝꓲꓸ ꓗꓪ ꓠꓬ ꓡꓰ ꓐꓯˍ ꓮ ꓟꓶ ꓗꓪ ꓐꓰ ꓮ ꓕꓯˍ ꓟꓲ ꓠꓴ ꓓꓴꓽ ꓓꓴꓽ ꓓꓴ ꓓꓴ ꓬꓰˍ ꓟ ꓗꓪ ꓬꓲ ꓧꓪꓽ ꓡꓰ ꓔ ꓙ ꓥꓳ ꓙꓳ꓿ ꓠꓬꓲꓸ ꓠꓬꓲ ꓣꓳ ꓠꓬ ꓟꓲ ꓠꓯ ꓗꓪ ꓓꓵꓽ ꓓꓴ ꓢꓴ ꓥꓳ꓾ ꓣꓱꓽ ꓤ ꓥꓳ ꓐꓯˍ ꓟ ꓣꓳ ꓢꓷꓸˍ ꓟ ꓥ꓿ ꓕꓲ ꓟꓵꓽ ꓡꓰ ꓕꓲ ꓟꓵꓽ ꓗꓪ ꓓꓴꓽ ꓓꓴ ꓔꓬ ꓢꓴ ꓫꓵꓽ ꓤ ꓧꓪ ꓤ ꓐꓴ ꓬꓲꓼ ꓤ ꓠꓬꓲ ꓤ ꓐꓴ꓾ ꓪꓴ-ꓢ ꓠꓬ ꓮ ꓟꓶ ꓗꓪ ꓐꓰ ꓮ ꓕꓯꓽ ꓥ ꓟꓲ ꓕꓲ ꓞꓲꓼ ꓕꓲ ꓑ ꓗꓪ ꓛꓲ ꓣꓳ ꓓꓵꓽ ꓓꓵꓽ ꓓꓴ ꓓꓴ ꓬꓰˍ ꓟ ꓮꓽ ꓚꓵ ꓗꓪ ꓡꓰ ꓣꓳ ꓔꓯ ꓔ ꓙ ꓢꓴ ꓠꓬ ꓬꓲꓻ ꓧꓪꓽ ꓪꓴ-ꓢ ꓥ꓿ ꓬꓲ ꓔꓯ ꓕꓽ ꓟꓲ ꓡꓰ ꓝꓲ ꓥꓳ꓾ ꓬꓲ ꓔꓯ ꓘꓴ ꓪ ꓝꓲ꓾ ꓬꓲ ꓔꓯ ꓓꓰꓽ ꓪ ꓝꓲ꓾ ꓬꓲ ꓔꓯ ꓪꓽ ꓪꓴꓽ ꓘꓳ ꓪ ꓝꓲ꓿ ꓖꓳ ꓡꓱ ꓠꓬꓲ ꓠꓬꓲꓸ ꓠꓬꓲ ꓣꓳ ꓢꓯꓼ ꓟꓬ ꓕꓱ ꓟ ꓮꓽ ꓘꓶꓸ ꓒꓵꓽˍ ꓟ ꓐꓰ ꓕꓲ ꓡꓰ ꓪꓴ-ꓢ ꓠꓬ ꓣꓳ ꓔꓯ ꓫꓸ ꓙ ꓔꓬ ꓥ꓿ ꓮ ꓶˍ ꓟ ꓬꓲ ꓤ ꓔꓯ ꓟꓵ ꓔꓬ ꓟ ꓡꓰ ꓐꓰ ꓪꓴ-ꓢ ꓬꓲ ꓓꓴ ꓡꓯꓼ ꓡꓰ ꓣꓳ ꓔꓯ ꓟꓵ ꓖꓶ ꓔꓬ ꓥ꓿ ꓣꓳ ꓔꓯ ꓫꓸ ꓙ ꓔꓬ ꓐꓯˍ ꓟ ꓠꓬꓲꓸ ꓠꓬꓲ ꓣꓳ ꓮ ꓡꓲ ꓕꓲ ꓣꓳ ꓥ ꓟꓲ ꓓꓵꓽ ꓙ ꓛꓲ ꓢꓲ ꓟꓴꓽ ꓗꓪ ꓓꓴ 121 ꓕꓱ 4 ꓝꓲꓸ ꓗꓪ ꓠꓬ ꓬꓲ-ꓢꓷ-ꓡꓰ ꓐꓴ ꓔꓯ ꓔ ꓙ ꓢꓴ ꓠꓬ ꓕꓲ ꓑꓹ ꓤ ꓟꓬ ꓡꓰ ꓐꓯ ꓟꓽ ꓬꓲꓼ ꓟꓶ ꓬꓲꓼ ꓟꓶ ꓪꓴꓸ ꓝꓲꓸˍ ꓟꓲ ꓟꓽ ꓕꓳ꓿ ꓬꓲꓼ ꓤ ꓬꓲꓼ ꓤ ꓐꓴ ꓣꓳ ꓟꓲ ꓠꓯ ꓡ ꓞꓳ ꓠꓬ ꓞꓳ ꓫꓵꓽ ꓞꓳ ꓙꓲꓽ ꓮꓽ ꓙꓵ ꓥꓳ꓿ ꓬꓲꓼ ꓟꓶ ꓚꓰꓼˍ ꓟ ꓥ ꓬꓲꓼ ꓟꓶˍ꓿ ꓖꓳ ꓠꓬꓲ ꓣꓳ ꓔꓯ ꓔ ꓙ ꓢꓴ ꓣꓳ ꓐꓹ ꓐ ꓪꓴ-ꓢ ꓣꓳ ꓮꓸ ꓓꓲꓽ ꓦ ꓡꓱ ꓐꓳˍ ꓟ ꓣꓳ ꓪꓴ-ꓢ ꓠꓬ ꓬꓲˍ ꓟꓲ ꓟꓽ ꓬꓲꓼ ꓟꓶ ꓮ ꓕꓯˍ ꓟꓲ ꓣꓳ ꓔꓯ ꓔꓱꓹ ꓠꓬꓲ ꓙ ꓔꓬ ꓡꓳꓸ ꓠꓬꓲ ꓙ ꓔꓬ ꓥ꓾ ꓔ ꓙ ꓔꓬ ꓟ ꓪꓴ-ꓢ ꓥ ꓐꓯˍ ꓟ ꓕꓱ ꓡꓱ ꓫꓵꓽ ꓥꓳ꓿ ꓬꓲꓼ ꓤ ꓬꓲꓼ ꓤ ꓐꓴ ꓣꓳ ꓓꓵꓽ ꓙ ꓛꓲ ꓢꓲ ꓝꓮꓲ ꓟꓴꓽ ꓗꓪ ꓓꓴ 121 ꓕꓱ 5 ꓝꓲꓸ ꓗꓪ ꓖꓳ ꓡꓱ ꓐꓯˍ꓿ ꓬꓲ ꓪꓴꓽ ꓧꓪꓽ ꓠꓬ ꓠꓴ ꓔꓯ ꓔ ꓙ ꓢꓴ ꓥ ꓡꓳ꓿ ꓠꓴ ꓔꓯ ꓡꓳꓸ ꓙ ꓠꓹ ꓟ ꓠꓴ ꓡꓯꓼ ꓙ ꓗꓪ ꓔꓬ ꓡꓳ꓿ ꓮ ꓡꓲ ꓠꓬ ꓶꓼ ꓤ ꓗꓪ ꓔꓬ ꓢꓲ ꓣꓳ ꓔꓯ ꓡꓳꓸ ꓙ ꓖꓶ ꓟꓽ ꓐꓯ ꓔꓲ ꓗꓪ ꓠꓽ ꓟ ꓥ꓿ ꓣꓳ ꓑ ꓕꓲ ꓗꓪ ꓣꓳ ꓡꓯꓼ ꓙ ꓗꓪ ꓔꓬ ꓢꓲ ꓣꓳ ꓑ ꓕꓲ ꓗꓪ ꓔꓬ ꓢꓲ ꓔꓯ ꓣꓳ ꓠꓯꓸ ꓗꓪ ꓔꓬ ꓢꓲ ꓐꓯ ꓡꓰ ꓐꓯ ꓟ ꓥ꓿ ꓣꓳ ꓔꓯ ꓮ ꓕꓯˍ ꓟꓲ ꓔ ꓙ ꓢꓴ ꓥ ꓐꓯˍ ꓟ ꓣꓳ ꓮ ꓡꓲ ꓐꓯ ꓠꓲꓹ ꓟ ꓗꓪ ꓕꓶꓻ ꓕꓶꓻ ꓕꓱ ꓡꓱ ꓓꓵꓽ ꓙꓽ ꓔ ꓓꓴ ꓬꓰ ꓡꓯ꓿ ꓣꓳ ꓛꓲ ꓕꓳꓼ ꓕꓲ ꓕꓳꓼ ꓡꓰ ꓕꓲ ꓕꓳꓼ ꓓꓵꓽ ꓓꓴˍ ꓟ ꓚꓱꓹ ꓮꓽ ꓚꓵ ꓗꓪ ꓥ ꓟꓲ ꓬꓲꓻ ꓧꓪꓽ ꓪꓴ-ꓢ ꓠꓬ ꓣꓳ ꓔꓯ ꓔ ꓙ ꓢꓴ ꓥꓳ꓾ ꓬꓰ ꓙ ꓢꓴ ꓥꓳ ꓐꓯˍ ꓟ ꓠꓴ ꓥꓪ ꓕꓽ ꓟꓲ ꓡꓰ ꓝꓲ꓿ ꓠꓬꓲꓸ ꓠꓬꓲ ꓣꓳ ꓕꓱ ꓡꓱ ꓢꓯꓸ ꓔꓬ ꓐ ꓡ ꓟ ꓡꓰ ꓐꓹ ꓐ ꓪꓴ-ꓢ ꓗꓪ ꓐꓰ ꓥ꓿ ꓬꓲꓼ ꓤ ꓠꓬꓲ ꓤ ꓐꓴ ꓣꓳ ꓙꓲ ꓚꓳ ꓐ ꓡ ꓟ ꓪꓴ-ꓢ ꓗꓪ ꓐꓰ ꓥꓳ꓿ ꓡꓴ ꓘꓶꓽ ꓫꓵ ꓐ ꓡ ꓟ ꓡꓳꓽ ꓫꓵ ꓐ ꓡ ꓟ ꓮꓽ ꓚꓵ ꓥ ꓟꓲ ꓪꓴ-ꓢ ꓗꓪ ꓐꓰ ꓥ꓿ ꓪꓴ-ꓢ ꓗꓪ ꓐꓰ ꓟꓽ ꓥ ꓠꓬ ꓐ ꓡ ꓟ ꓟꓽ ꓙꓳ꓿ ꓢ ꓘꓶꓽ ꓕꓲ ꓘꓶꓽ ꓒꓲ-ꓡꓲ-ꓒꓲ ꓕꓳ 4 ꓕꓱ 7 ꓝꓲꓸ ꓗꓪ ꓣꓳ ꓓꓵꓽ ꓙꓽˍ ꓟ ꓔꓯ ꓡꓰ ꓔ ꓙ ꓢꓴ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓮ ꓡꓲ ꓫꓵꓽ ꓔꓳꓹ ꓜꓳꓽ ꓔꓬ꓾ ꓮ ꓡꓲ ꓫꓵꓽ ꓦꓬꓼ ꓠꓬꓲ ꓔꓳꓹ ꓜꓳꓽ ꓔꓬ꓾ ꓮ ꓡꓲ ꓫꓵꓽ ꓫꓵꓽ ꓪꓴ ꓔꓳꓹ ꓜꓳꓽ ꓔꓬ꓾ ꓠꓴ ꓠꓲꓹ ꓟ ꓗꓪ ꓥꓪ ꓠꓲꓹ ꓟ ꓗꓪ ꓕꓱ ꓕꓲ ꓙꓵꓹ ꓗꓪ ꓡꓰ ꓣꓳ ꓮ ꓡꓲ ꓓꓵꓽ ꓙꓽ ꓔꓬ꓿ ꓮꓸ ꓙꓵ ꓪꓴ-ꓢ ꓢꓷꓸˍ ꓡꓳ꓿ ꓬꓲꓼ ꓤ ꓠꓬꓲ ꓤ ꓐꓴ ꓮ ꓡꓲ ꓠꓬꓲ ꓣꓳ ꓓꓵꓽ ꓙꓽˍ ꓟ ꓮꓽ ꓙꓵ ꓔꓯ ꓡꓰ ꓣꓳ ꓓꓵꓽ ꓙꓽ ꓕꓲ ꓗ ꓗꓪ ꓡꓰ ꓣꓳ ꓔꓯ ꓮ ꓡꓲ ꓐꓯ ꓔ ꓙ ꓥꓳ꓾ ꓬꓲꓼ ꓙ ꓥꓳ꓾ ꓡꓳꓸ ꓙ ꓥꓳ ꓐꓯˍ ꓟ꓿ ꓠꓴ ꓪꓽ ꓠꓲꓹ ꓟ ꓐꓰ ꓠꓴ ꓪꓽ ꓓꓵꓽ ꓙꓽˍ ꓟ ꓔꓯ ꓔ ꓙ ꓡꓳꓸ ꓙ ꓥꓳ꓿ ꓒꓲ-ꓡꓲ-ꓒꓲ ꓕꓳ 4 ꓕꓱ 6 ꓝꓲꓸ ꓗꓪ ꓠꓬ ꓮ ꓡꓲ ꓐꓯˍ ꓐꓯ ꓠꓬ ꓮꓸ ꓫꓵ ꓗꓪˍ ꓟꓲ ꓕꓽ ꓙꓽ ꓫꓸ꓿ ꓪꓽ ꓘꓴˍ ꓟ ꓶꓼ ꓓꓰꓽˍ ꓟ ꓫꓸ ꓟꓳˍ ꓟ ꓡꓰ ꓠꓴ ꓪꓽ ꓓꓰꓽˍ ꓟ ꓪꓴ-ꓢ ꓔꓯ ꓮ ꓡꓲ ꓐꓯ ꓢꓷꓸ ꓡꓰ ꓝꓲ꓿ ꓮ ꓕꓯ ꓣꓳ ꓠꓲꓹ ꓟ ꓗꓪ ꓓꓵꓽ ꓙꓽˍ ꓟ ꓔꓯ ꓢꓷꓸ ꓢꓴ ꓥ ꓟ ꓡꓰ ꓐꓰ ꓕꓲ ꓧꓪꓹ ꓕꓲ ꓧꓪꓹ ꓣꓳ ꓠꓬ ꓘꓳ-ꓪꓲ ꓠꓻ ꓫꓵꓽ ꓟ ꓕꓲ ꓘꓶꓸ ꓛꓲ ꓥꓳ ꓫꓬ ꓠꓯ ꓮ ꓠꓯ ꓣꓳ ꓦꓲ ꓘꓴꓽ ꓗꓪ ꓣꓳ ꓫꓵꓽ ꓣꓳ ꓪꓴꓽ ꓗꓪ ꓣꓳ ꓚꓬꓸ ꓝꓲ ꓗꓪ ꓣꓳ ꓘꓹ ꓗꓪ ꓠꓻ ꓡ ꓥ ꓢꓶ꓿ ꓥꓪ ꓠꓴꓽ ꓕꓲ ꓦꓲ ꓗꓪ ꓠꓻ ꓡ ꓥ ꓢꓶ꓿ ꓓꓵꓽ ꓙꓽ ꓫꓸ ꓟ ꓠꓯ ꓬꓲꓼ ꓤ ꓠꓬꓲ ꓤ ꓐꓴ ꓙꓳ ꓟꓽ ꓙꓳ꓿ ꓙꓳˍ ꓥ ꓙꓳˍ ꓥ ꓬꓲꓼ ꓤ ꓠꓬꓲ ꓤ ꓐꓴ꓿ ꓖꓳ ꓡꓱ ꓥ ꓟꓲ ꓠꓬꓲꓸ ꓠꓬꓲ ꓣꓳ ꓔꓯ ꓔ ꓙ ꓢꓴ꓾ ꓣꓳ ꓔꓯ ꓫ ꓙ ꓢꓴ꓾ ꓣꓳ ꓔꓯ ꓗꓽ ꓙ ꓢꓴ꓾ ꓣꓳ ꓔꓯ ꓡꓳꓸ ꓙ ꓢꓴ ꓬꓲ ꓧꓪꓽ ꓪꓴ-ꓢ ꓔꓬ ꓟ ꓔꓯ ꓮꓽ ꓟ ꓥ ꓟꓲ ꓓꓵꓽ ꓙꓽ ꓛꓲ ꓝꓲ ꓡꓯ꓾ ꓓꓵꓽ ꓙꓽ ꓑꓲ ꓝꓲ ꓡꓯ꓿ ꓮ ꓡꓲ ꓠꓬꓲꓸ ꓠꓬꓲ ꓣꓳ ꓓꓵꓽ ꓙꓽ ꓟ ꓮꓸ ꓫꓵ ꓗꓪˍ ꓟꓲ ꓓꓵꓽ ꓙꓽ ꓫꓸ ꓟ ꓣꓳ ꓟꓽ ꓐ ꓡ꓿ ꓬꓲꓼ ꓤ ꓠꓬꓲ ꓤ ꓐꓴ ꓣꓳ ꓠꓲꓹ ꓟ ꓗꓪ ꓫꓸ ꓔꓬ ꓓꓶ ꓖꓼ ꓣꓳ ꓟꓽ ꓐ ꓡ꓿ ꓥꓳ ꓡꓳ ꓡꓰ ꓝꓲ ꓟꓽ ꓐ ꓡ꓾ ꓗꓳꓸ ꓙꓰ ꓝꓲ ꓟꓽ ꓐ ꓡ꓿ ꓖꓳ ꓡꓱ ꓥ ꓟꓲ ꓠꓬꓲꓸ ꓠꓬꓲ ꓪꓴ-ꓢ ꓔꓯ ꓣꓳ ꓪꓽ ꓘꓴ ꓶꓻ ꓓꓰ ꓥꓳ ꓬꓲ ꓔꓯ ꓫꓸ ꓟꓳˍ ꓟ ꓬꓲ ꓔꓯ ꓓꓰꓽˍ ꓟ ꓚꓵ ꓚꓵ ꓪꓴ-ꓢ ꓔꓯ ꓢꓷꓸ ꓡꓰ ꓝꓲˍ ꓥꓳ ꓐꓯ ꓠꓬ ꓣꓳ ꓔꓯ ꓔ ꓙ ꓬꓲꓼ ꓙ ꓥꓳ꓿ ꓮ ꓟ ꓗꓪ ꓐꓰ ꓐꓯ ꓪꓴ-ꓢ ꓢꓲ ꓡꓲ ꓟ ꓠꓬ ꓬꓰ-ꓢꓴ ꓠꓯꓸꓼ ꓗꓪ ꓐꓰ ꓣꓳ ꓔꓯ ꓔ ꓙ ꓬꓲꓼ ꓙ ꓥꓳ꓿ ꓥꓳ ꓬꓲ ꓢꓲ ꓡꓲ ꓟ ꓬꓲ ꓔ ꓙ ꓟ ꓣꓱꓽ ꓛꓰ ꓣꓳ ꓮꓽ ꓚꓵ ꓢꓴ ꓟꓶ ꓓꓴ ꓥꓳ꓿ ꓬꓲꓼ ꓤ ꓠꓬꓲ ꓤ ꓐꓴ ꓮ ꓡꓲ ꓠꓬꓲ ꓠꓴ ꓓꓵꓽ ꓙꓽ ꓫꓸ ꓢꓲ ꓠꓲꓹ ꓟ ꓪ ꓗꓷ ꓔ ꓖꓼ ꓟꓽ ꓥ ꓟꓽ ꓥ꓿ ꓓꓵꓽ ꓙꓽ ꓫꓸ ꓓꓴ ꓞꓲ ꓫꓸ ꓓꓴ ꓮ ꓡꓲ ꓫꓵꓽ ꓮ ꓡꓲ ꓪꓴꓻ ꓫꓵꓽ ꓮ ꓡꓲ ꓠꓶꓸ ꓫꓵꓽ ꓥꓳ ꓬꓲ ꓧꓶꓸ ꓤ ꓥ ꓡ ꓐꓯˍ ꓟꓲ ꓬꓲ ꓓꓽ ꓟ ꓥ ꓡ ꓐꓯˍ ꓟꓲ ꓣꓳ ꓠꓬ ꓪꓴ-ꓢ ꓔꓯ ꓡꓯꓼ ꓙꓱ ꓠꓹ ꓟ ꓠꓬ ꓠꓻ ꓐ ꓕꓲ ꓥ꓿ ꓣꓳ ꓦꓲ ꓘꓴꓽ ꓗꓪ ꓮ ꓡꓲ ꓫꓵꓽ ꓪ ꓓꓵꓽ ꓙꓽ ꓫꓸ ꓓꓵꓽ ꓙꓽ ꓠꓬꓲ ꓟꓽ ꓥ꓿ ꓮ ꓡꓲ ꓠꓬꓲ ꓟ-ꓕꓲ-ꓕꓳ 6 ꓕꓱ 25 ꓝꓲꓸ ꓗꓪ ꓐꓰ 34 ꓝꓲꓸ ꓗꓪ ꓐꓯ ꓕꓯ ꓠꓬ ꓗꓳꓹ ꓓꓵꓽ ꓦꓵꓻ ꓓꓴ ꓐꓱ ꓶ ꓓꓵꓽ ꓙꓽ ꓫꓸ ꓟ ꓙꓳˍ꓿ ꓠꓬꓲꓸ ꓠꓬꓲ ꓠꓻ ꓫꓵꓽ ꓑꓶꓸ ꓓꓴ ꓟꓲꓽ ꓬꓰ ꓟꓽ ꓪ ꓥ꓿ ꓥꓳ ꓙꓲ ꓔꓲ ꓮꓽ ꓙꓵ ꓑꓲꓸ ꓪꓴꓻ ꓤ ꓟꓽ ꓓꓳ ꓫꓵꓽ ꓪꓴꓻ ꓤ ꓟꓽ ꓠꓺ ꓫꓵꓽ ꓡꓰ ꓦꓬꓼ ꓠꓬꓲ ꓕꓱ ꓡꓱ ꓔꓳꓹ ꓜꓳꓽˍ ꓥ ꓬꓲꓼ ꓤ ꓠꓬꓲ ꓤ ꓐꓴ꓿ ꓮ ꓠꓬꓲ ꓔꓲ ꓦꓲ ꓘꓴꓽ ꓗꓪ ꓠꓬ ꓕꓲ ꓚꓬꓹ ꓞꓲ ꓘꓴꓽ ꓗꓪ ꓠꓬ ꓥꓳ ꓩꓯ-ꓟꓲ-ꓡꓲ ꓕꓲ ꓟ ꓘꓴꓽ ꓗꓪ ꓠꓬ ꓮꓸ ꓫꓵ ꓓꓵꓽ ꓙꓽ ꓫꓸ ꓜꓽ ꓠꓹ ꓟ ꓥ ꓓꓳ ꓠꓹ ꓟ ꓜꓽ ꓓꓴ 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 ꓮꓽ ꓘꓶꓸ ꓓꓵꓽ ꓙꓽ ꓫꓸ ꓡꓳ ꓬꓲꓼ ꓤ ꓠꓬꓲ ꓤ ꓐꓴ꓿ ꓖꓳ ꓡꓱ ꓥ ꓟꓲ ꓕꓱ ꓗꓪ ꓠꓴ ꓪꓽ ꓗꓳꓹ ꓓꓵ ꓐꓱ ꓶ ꓕꓽ ꓙꓽ ꓫꓸ꓿ ꓮ ꓡꓲ ꓠꓴ ꓪꓽ ꓠꓬꓲꓸ ꓠꓬꓲ ꓓꓵꓽ ꓙꓽ ꓫꓸ ꓟ ꓠꓬꓲꓸ ꓕꓲ ꓠꓬꓲ ꓐꓱ ꓶ ꓓꓵꓽ ꓙꓽ ꓫꓸ ꓟ ꓡꓯ ꓮꓽ ꓟ ꓡꓰ ꓓꓵꓽ ꓙꓽ ꓫꓸ ꓝꓲ ꓐꓯˍ꓿ ꓪꓴ-ꓢ ꓔꓯ ꓡꓯꓼ ꓙꓱ ꓩꓴ ꓬꓲ ꓡꓰ ꓓꓵꓽ ꓙꓽ ꓫꓸ ꓝꓲ꓿ ꓖꓳ ꓠꓬꓲ ꓠꓴ ꓓꓵꓽ ꓙꓽ ꓫꓸ ꓟ ꓗꓪ ꓐꓰ ꓥꓪ ꓓꓵꓽ ꓙꓽ ꓫꓸ ꓟ ꓗꓪ ꓐꓰ ꓠꓬ ꓮ ꓡꓲ ꓥ ꓟꓲ ꓒꓬꓱꓼ ꓡ ꓟꓽ ꓓ꓿ ꓮꓸ ꓫꓵ ꓑꓶꓸ ꓓꓴ ꓐꓯ ꓠꓬ ꓣꓳ ꓢꓯꓼ ꓟꓬ ꓘꓶꓸ ꓒꓵꓽˍ ꓐꓯˍ ꓟ ꓜꓽ ꓓꓴ ꓢꓶꓸ ꓟꓽ ꓞꓲ ꓒꓵꓽˍ ꓕꓲ ꓗꓪ ꓕꓲ ꓐꓯˍ ꓢꓲ꓿ ꓮ ꓠꓬꓲ ꓣꓳ ꓢꓯꓼ ꓟꓬ ꓔꓯ ꓟꓽ ꓫꓵ ꓡ ꓠꓹ ꓟ ꓣꓳ ꓢꓯꓼ ꓟꓬ ꓢꓯꓸ ꓔꓬ ꓐ ꓡ ꓠꓹ ꓟ ꓠꓬꓲꓸ ꓠꓬꓲ ꓜꓽ ꓓꓴ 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 ꓖꓶ ꓢꓴ ꓥ ꓟꓲ ꓣꓳ ꓐꓹ ꓐ ꓪꓴ-ꓢ ꓥ꓿ ꓐꓯ ꓠꓲꓹ ꓫꓵˍ ꓟ ꓠꓴ ꓪꓽ ꓠꓲꓹ ꓟ ꓕꓽ ꓫꓸ ꓟ꓿ ꓕꓱ ꓡꓱ ꓫꓵꓽ ꓠꓬ ꓟꓽ ꓦ ꓡꓱ ꓢꓴ ꓥ ꓟꓲ ꓮꓽ ꓘꓶꓸ ꓓꓵꓽ ꓙꓽ ꓫꓸ ꓥ ꓕꓲ ꓐꓱ ꓫꓵꓽ꓿ ꓥꓳ ꓬꓲꓼ ꓤ ꓠꓬꓲ ꓤ ꓐꓴ ꓞꓳ ꓤ ꓒꓬꓱꓼ ꓡ ꓟ ꓥ ꓕ ꓑꓳꓸ ꓠꓬ ꓓꓵꓽ ꓙꓽ ꓫꓸ ꓥꓳ꓿ ꓖꓳ ꓡꓱ ꓥ ꓟꓲ ꓓꓵꓽ ꓙꓽ ꓫꓸ ꓟ ꓗꓪ ꓐꓰ ꓣꓳ ꓚꓲ ꓛꓬ ꓗꓳꓸ ꓙꓰ ꓝꓲ ꓟꓽ ꓐ ꓡ꓿ ꓖꓳ ꓡꓱ ꓥ ꓟꓲ ꓣꓳ ꓓꓵꓽ ꓙꓽ ꓫꓸ ꓟ ꓮꓽ ꓙꓵ ꓔꓯ ꓐꓲ ꓜꓲꓼ ꓡꓰ ꓗꓪ ꓛꓲ ꓬꓰ ꓙ ꓐ ꓡ ꓢꓴ ꓔ ꓙ ꓢꓴ ꓠꓬ ꓣꓳ ꓪꓴ-ꓢ ꓥꓳ ꓐꓰ ꓮꓽ ꓢꓳ ꓟꓸ ꓟꓲ ꓕꓲ ꓟꓳꓼ ꓗꓪ ꓟꓲ ꓪꓴ-ꓢ ꓠꓬ ꓔ ꓙ ꓢꓴ ꓥꓳ ꓐꓯˍ ꓟ ꓣꓳ ꓕꓱ ꓡꓱ ꓢꓳ ꓗꓷ ꓟ ꓥꓳ꓿ ꓖꓳ ꓟ ꓑꓳꓸ ꓠꓬꓲ ꓠꓬꓲꓸ ꓠꓬꓲ ꓣꓳ ꓠꓲꓹ ꓟ ꓗꓪ ꓓꓵꓽ ꓙꓽ ꓫꓸ ꓟ ꓗꓳꓸ ꓓꓵ ꓦꓵꓻ ꓓꓴ ꓓꓵꓽ ꓙꓽ ꓫꓸ ꓟ ꓮꓽ ꓙꓵ ꓠꓬ ꓪꓴ-ꓢ ꓔꓯ ꓡꓯꓼ ꓙꓱ ꓖꓶ꓿ ꓖꓳ ꓕꓯ ꓠꓬ ꓙꓲ-ꓢꓴ ꓠꓯꓸꓼ ꓗꓪ ꓪꓴ-ꓢ ꓢꓲ ꓡꓲ ꓟ ꓮꓽ ꓙꓵ ꓣꓳ ꓔꓯ ꓖꓶ ꓡ ꓥꓳ꓿ ꓜꓽ ꓓꓴ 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 ꓥ ꓟꓲ ꓠꓬꓲꓸ ꓠꓬꓲ ꓓꓵꓽ ꓙꓽ ꓫꓸ ꓟꓽ ꓛꓲ ꓞꓲ ꓟꓽ ꓛꓲ ꓟ ꓡꓰ ꓐꓰ ꓗꓹ ꓬꓲꓼ ꓤ ꓠꓬꓲ ꓤ ꓐꓴ꓿ ꓠꓬꓲꓸ ꓣꓳ ꓘꓴ ꓜꓲ ꓞꓳ ꓗꓪ ꓥꓳ ꓫꓱꓹ ꓤ ꓟ ꓟꓬꓱꓽ ꓬꓰ ꓢꓴ ꓬꓲ ꓫꓵꓹ ꓙꓲ ꓡꓰ ꓠꓴ ꓓꓵꓽ ꓙꓽ ꓠꓬꓲ ꓟꓬꓱꓽ ꓟꓽ ꓬꓰ ꓐꓯˍ ꓟꓲ ꓠꓴ ꓦ ꓐ ꓕꓲ ꓠꓬꓲꓽ ꓢ ꓟ ꓘꓴꓽ ꓠꓯꓸꓼ ꓗꓪ ꓠꓬꓲꓽ ꓢ ꓧꓪꓹ ꓥ꓿ ꓫꓱꓹ ꓤ ꓟ ꓣꓳ ꓘꓳ ꓣꓴ ꓟꓽ ꓘꓳ ꓣꓴ ꓟꓶ꓾ ꓘꓴꓻ ꓣꓴ ꓟꓶˍ ꓡꓳ꓿ ꓕꓲ ꓟꓴ ꓕꓲ ꓟꓴ ꓗꓪ ꓔꓬ ꓢꓴ ꓥ ꓟꓲ ꓘꓴꓻ ꓣꓴ ꓟꓶˍ ꓐꓷˍ ꓥꓳ꓿ ꓠꓬꓲꓸ ꓠꓬꓲ ꓕꓯ ꓗꓴꓷꓼ ꓗꓪ ꓕꓯ ꓞꓳ ꓫꓵꓽ ꓥ ꓟꓲ ꓮꓽ ꓘꓶꓸ ꓕꓱ ꓡꓰ ꓬꓲꓻ ꓙ ꓡꓯꓽ ꓘꓳˍ ꓟ ꓖꓶ ꓜꓽ ꓡꓯꓽ ꓘꓳˍ ꓟ ꓕꓱ ꓫꓵꓽ ꓮꓽ ꓘꓶꓸ ꓕꓱ ꓡꓰ ꓡꓳꓸ ꓟꓳˍ ꓥ꓿ ꓖꓳ ꓡꓱ ꓠꓬꓲ ꓣꓳ ꓐꓱ ꓶ ꓠꓬ ꓓꓵꓽ ꓙꓽ ꓙ ꓢꓴ ꓓꓵꓽ ꓙꓽ ꓫꓸ ꓙ ꓢꓴ ꓠꓬ ꓣꓳ ꓐꓹ ꓐ ꓪꓴ-ꓢ ꓥ꓿ ꓣꓳ ꓚꓲ ꓛꓬ ꓫꓸ ꓟ ꓗꓪ ꓐꓰ ꓟꓽ ꓒꓬꓱꓼ ꓡ ꓐꓯˍ ꓟ ꓥ ꓟꓲ ꓢ ꓘꓶꓽ ꓕꓲ ꓘꓶꓽ ꓗꓪ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓮ ꓡꓲ ꓠꓬꓲ ꓣꓳ ꓓꓵꓽ ꓙꓽˍ ꓟ ꓮꓽ ꓙꓵ ꓔꓯ ꓥ ꓟꓲ ꓬꓲꓻ ꓙ ꓔ ꓙ ꓐ ꓡ ꓢꓴ ꓪꓴ-ꓢ ꓥꓳ ꓐꓯˍ ꓟ ꓔꓯ ꓣꓳ ꓕꓽ ꓟꓲ ꓠꓲ ꓝꓲ꓿ ꓕꓯ ꓡꓲ ꓘꓶꓽ ꓕꓲ ꓘꓶꓽ ꓗꓪ ꓠꓬ ꓪꓴ-ꓢ ꓔꓯ ꓠꓲꓹ ꓠꓵ ꓢꓴ ꓔꓯ ꓔ ꓙ ꓥꓳ꓿ ꓟꓴꓽ ꓗꓪ ꓕꓴ 145 ꓕꓱ 20 ꓝꓲꓸ ꓗꓪ ꓮ ꓡꓲ ꓠꓬꓲ ꓖꓳ ꓗꓪ ꓡꓰ ꓐꓳ ꓔ ꓥ ꓐꓯ ꓠꓬꓲ ꓪꓴ-ꓢ ꓔꓯ ꓠꓲꓹ ꓠꓵ ꓢꓴ ꓔꓯ ꓠꓬ ꓥꓶˍ ꓟ ꓟꓽ ꓗꓷ ꓡꓰ ꓝꓲ꓾ ꓥꓶˍ ꓟ ꓮꓸ ꓫꓵ ꓔꓳꓹ ꓜꓳꓽ ꓥ ꓟꓲ ꓬꓲ ꓡꓱꓽ ꓚꓬꓴ ꓙ ꓥꓳ꓿ ꓮ ꓠꓯ ꓬꓲꓼ ꓤ ꓠꓬꓲ ꓤ ꓐꓴ꓿ ꓮ ꓟꓯ꓿ ꓮꓽ ꓘꓶꓸ ꓪꓴ-ꓢ ꓔꓯ ꓫꓸ ꓟꓳ ꓐꓳ ꓟꓴ ꓓꓴ ꓙꓳˍ ꓥ꓿ ꓠꓬꓲꓸ ꓠꓬꓲ ꓪꓴ-ꓢ ꓔꓯ ꓠꓲꓹ ꓠꓵ ꓢꓴ ꓬꓲ ꓤ ꓬꓲ ꓠꓵ ꓐꓴ꓾ ꓪꓴ-ꓢ ꓠꓬ ꓣꓳ ꓔꓯ ꓠꓲꓹ ꓠꓵ ꓢꓴ ꓬꓲ ꓤ ꓔꓲ ꓖꓶ ꓗꓪ ꓛꓲ ꓥꓳ ꓕꓱ ꓟ ꓐꓯ ꓟꓽ ꓛꓵˍ ꓟ ꓥ꓿ ꓣꓳ ꓥ ꓟꓲ ꓬꓲ ꓔꓯ ꓦ ꓡꓱ ꓢꓴ ꓮꓽ ꓙꓵ ꓠꓬ ꓣꓳ ꓢꓲ ꓒꓽ ꓔꓯ ꓣꓳ ꓪꓴ-ꓢ ꓔꓯ ꓠꓲꓹ ꓠꓵ ꓔꓬ ꓢꓴ ꓥꓳ꓿ ꓕꓲ ꓟ ꓛꓳꓽ ꓕꓲ ꓟ ꓥ ꓟꓲ ꓠꓲꓹ ꓠꓵ ꓡꓯꓽ ꓘꓳ ꓔꓬ ꓢꓴ ꓥꓳ ꓐꓯˍ ꓟ ꓠꓬꓲꓸ ꓠꓬꓲ ꓣꓳ ꓦ ꓡꓱ ꓢꓴ ꓙꓲ-ꓢꓴ ꓤ ꓐꓴ ꓘꓴꓽ ꓠꓯꓸꓼ ꓗꓪ ꓣꓳ ꓕꓱ ꓡꓱ ꓡꓳꓸ ꓟꓳˍ ꓡꓳ꓿ ꓮ ꓡꓲ ꓠꓬꓲ ꓪꓴ-ꓢ ꓔꓯ ꓠꓲꓹ ꓠꓵ ꓢꓴ ꓔꓯ ꓠꓬ ꓥꓶˍ ꓟ ꓟꓽ ꓗꓷ ꓡꓰ ꓝꓲ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓮꓽ ꓘꓶꓸ ꓓꓵꓽ ꓙꓽ ꓟꓶ ꓓꓴ ꓒꓲꓸ ꓩꓴ ꓓꓴ ꓖꓶ ꓙꓳˍ ꓥ꓿ ꓠꓻ ꓫꓵꓽ ꓠꓻ ꓙꓲꓽ ꓕꓲ ꓟꓬ ꓛꓲ ꓚꓲꓸ ꓓꓴ ꓧꓪꓽ ꓒꓴ ꓟꓴꓽ ꓗꓪ ꓕꓲ ꓟꓬ ꓠꓹ ꓥ꓿ ꓲ-ꓖ-ꓡ ꓗꓪ ꓕꓲ ꓟꓬ ꓛꓲ ꓫꓵꓻ ꓖꓴ ꓕꓲ ꓡꓰ ꓐꓯ꓿ ꓬꓲꓼ ꓤ ꓠꓬꓲ ꓤ ꓐꓴ ꓣꓳ ꓑ ꓕꓲ ꓗꓪ ꓥꓳ ꓣꓳ ꓔꓬ ꓟ ꓗꓪ ꓕꓱ ꓡꓱ ꓫꓵꓽ ꓠꓴ ꓟꓽ ꓑ ꓙꓽ꓿ ꓬꓲꓼ ꓤ ꓠꓬꓲ ꓤ ꓐꓴ ꓣꓳ ꓑ ꓕꓲ ꓗꓪ ꓠꓬ ꓮꓽ ꓘꓶꓸ ꓟꓽ ꓑ ꓙꓽ ꓥ꓿ ꓗꓴꓷꓼ ꓓꓽ ꓟ ꓗꓴꓷꓼ ꓓꓽ ꓟ ꓘꓴꓽ ꓗꓪ ꓠꓬ ꓑ ꓙꓽˍ ꓥꓳ ꓕꓱ꓿ ꓖꓳ ꓡꓱ ꓠꓬꓲ ꓠꓬꓲꓸ ꓠꓬꓲ ꓮ ꓡꓲ ꓫꓵꓽ ꓥꓶˍ ꓟ ꓠꓻ ꓫꓵꓽ ꓠꓻ ꓙꓲꓽ ꓠꓻ ꓓꓵꓽ ꓮ ꓡꓲ ꓫꓵꓽ ꓦꓬꓼ ꓠꓬꓲ ꓗꓳꓸ ꓛꓲ ꓡ ꓐꓯˍ ꓟꓲ ꓥꓶˍ ꓟ ꓦꓬꓼ ꓠꓬꓲ ꓮ ꓡꓲ ꓫꓵꓽ ꓗꓷ ꓡ ꓐꓯˍ ꓟꓲ ꓠꓬꓲꓸ ꓠꓬꓲ ꓬꓲ ꓤ ꓬꓲ ꓠꓱ ꓐꓴ ꓬꓲ ꓔꓯ ꓠꓲꓹ ꓠꓵ ꓢꓴ ꓐꓴ ꓔꓯ ꓠꓬ ꓮ ꓡꓲ ꓐꓯˍ ꓥꓶˍ ꓟ ꓟꓽ ꓗꓷ ꓡꓰ ꓝꓲ ꓙꓳ꓿ ꓮ ꓟꓯ꓿ ꓪꓴ-ꓢ ꓔꓯ ꓦ ꓡꓱ ꓐꓳ ꓡꓯ꓾ ꓪꓴ-ꓢ ꓔꓯ ꓪꓽ ꓪꓴꓽ ꓘꓳ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓖꓳ ꓟ ꓑꓳꓸ ꓠꓴ ꓠꓬꓲ ꓔꓯ ꓕꓲ ꓟ ꓓꓰ ꓐꓯ ꓦ ꓬꓲꓼ ꓧꓪꓽ ꓔꓯ ꓠꓲꓹ ꓠꓵ ꓢꓴ ꓐꓴ ꓠꓬ ꓮ ꓡꓲ ꓐꓯ ꓥꓶˍ ꓟ ꓔꓯ ꓠꓲꓹ ꓜꓳ꓿ ꓥ ꓟ ꓔꓯ ꓠꓬ ꓣꓳ ꓠꓲꓹ ꓜꓳ ꓠ ꓔ ꓝꓮꓲ ꓟꓽ ꓞꓲ ꓝꓲ ꓗꓪ ꓬꓲ ꓠꓬ ꓙꓲ ꓫꓬꓹ ꓢꓴ ꓐꓴ ꓔꓯ ꓔ ꓙ ꓫꓸ ꓙ ꓔ ꓙ ꓢꓲ ꓥ ꓟ ꓡꓯꓼ ꓒꓯꓹ ꓗꓪ ꓐꓰ ꓚꓬꓴ ꓙ ꓢꓴ ꓥꓳ꓿ ꓮ ꓡꓲ ꓠꓬꓲ ꓕꓲ ꓗꓪ ꓬꓲ-ꓢꓷ-ꯂꓰ ꓐꓴ ꓔꓯ ꓐꓯ ꓖꓶˍ ꓟ ꓘꓴ ꓠꓯꓸ ꓘꓴ ꓗꓪ ꓥ ꓟꓲ ꓥꓳ ꓟ ꓥ꓿ ꓥ ꓟ ꓕꓱ ꓡꓱ ꓫꓵ ꓡꓯꓼ ꓒꓯꓹ ꓗꓪ ꓐꓰ ꓚꓬꓴ ꓙ ꓥ ꓬꓲ ꓐꓯ ꓠꓲꓹ ꓫꓵˍ ꓟꓲ ꓛꓴ ꓙꓳ ꓢꓴ ꓥ ꓟ ꓥ ꓠꓬ ꓢ-ꓓꓯ ꓠꓲꓹ ꓪ ꓔꓲ ꓐꓯ ꓡꓰ ꓐꓯ ꓟ ꓥ꓿ ꓠꓬꓲ ꓠꓬꓲ ꓣꓳ ꓔꓯ ꓔꓳꓼ ꓔꓬ ꓢꓴ ꓠꓬ ꓣꓳ ꓔꓯ ꓛꓴ ꓙꓳ ꓢꓴ ꓠꓬ ꓥ ꓟ ꓦ ꓜꓴ ꓥ ꓟ ꓠꓲꓹ ꓪ ꓔꓲ ꓥꓳ꓿ ꓮ ꓡꓲ ꓠꓬꓲ ꓥ ꓟ ꓮ ꓡꓲ ꓫꓵ ꓗꓪ ꓚꓬꓴ ꓥ ꓟꓲ ꓪꓴ-ꓢ ꓠꓬ ꓮ ꓡꓲ ꓐꓯ ꓣꓳ ꓔꓯ ꓚꓬꓴ ꓙ ꓥꓳ꓾ ꓬꓲꓻ ꓙ ꓥꓳ꓾ ꓚꓬꓴ ꓙ ꓥꓳ ꓐꓯˍ ꓟ ꓘꓴ ꓠꓯꓸꓼ ꓗꓪ ꓝꓮꓲ ꓕꓲ ꓟ ꓓꓴꓽ ꓙꓽ ꓓꓴ ꓠꓬ ꓣꓳ ꓔꓯ ꓮ ꓡꓲ ꓐꓯ ꓢꓯꓼ ꓟꓬ ꓝꓸ ꓖꓶˍ ꓥꓳ ꓐꓯˍ ꓟ ꓟꓽ ꓥ꓿ ꓕꓱ ꓡꓱ ꓡꓳꓸ ꓟꓳˍ ꓥ ꓬꓲꓼ ꓤ ꓠꓬꓲ ꓤ ꓐꓴ꓿ ꓳ ꓟ ꓑꓳꓸ ꓠꓬꓲ ꓠꓬꓲ ꓙꓲ ꓫꓬꓹ ꓢꓴ ꓐꓴ ꓬꓲ ꓤ ꓬꓲ ꓠꓱ ꓐꓴ ꓔꓯ ꓠꓬ ꓫꓬꓻ ꓡꓰ ꓫꓬꓻ ꓙ ꓢꓲ ꓔ ꓡꓰ ꓔ ꓙ ꓢꓲ ꓥ ꓟ ꓡꓯꓼ ꓒꓯꓹ ꓗꓪ ꓚꓳ ꓡꓰ ꓣꓳ ꓔꓯ ꓮ ꓡꓲ ꓐꓯ ꓚꓬꓴ ꓙ ꓔꓬ ꓡꓳ꓿ ꓟꓴꓽ ꓗꓪ ꓕꓳ 97 ꓕꓱ 10 ꓝꓲꓸ ꓗꓪ ꓙꓳˍ ꓟ ꓥꓳ꓿ ꓮ ꓡꓲ ꓠꓬꓲ ꓣꓳ ꓪꓴ-ꓢ ꓠꓬ ꓣꓳ ꓔꓯ ꓔ ꓙ ꓢꓴ ꓚꓬꓴ ꓙ ꓢꓴ ꓡꓳꓸ ꓙ ꓢꓴ ꓥꓳ ꓐꓯˍ ꓟ ꓣꓳ ꓕꓽ ꓟꓲ ꓡꓰ ꓝꓲ꓿ ꓥꓪ ꓘꓶꓻ ꓕꓲ ꓘꓶꓽ ꓗꓪ ꓠꓬ ꓬꓲ-ꓡꓲ-ꓟꓲ ꓕꓳ 49 ꓕꓱ 11 ꓝꓲꓸ ꓗꓪ ꓠꓬ ꓪꓴ-ꓢ ꓔꓯ ꓦ ꓡꓱ ꓢꓴ ꓔꓯ ꓔ ꓙ ꓢꓴ ꓥ ꓡꓳ꓿ ꓠꓬꓲꓸ ꓠꓬꓲ ꓣꓳ ꓕꓲ ꓟꓲ ꓠꓯ ꓡꓱꓸꓼ ꓗꓪ ꓞꓳ ꓫꓵꓽ ꓞꓳ ꓙꓲꓽ ꓟꓽ ꓐꓯ ꓮ ꓡꓲ ꓕꓲ ꓣꓳ ꓥ ꓟꓲ ꓬꓲ ꓔꓯ ꓦ ꓡꓱ ꓢꓴ ꓮꓽ ꓙꓵ ꓠꓬ ꓠꓬꓲꓸ ꓠꓬꓲ ꓣꓳ ꓪꓴ-ꓢ ꓔꓯ ꓦ ꓡꓱ ꓔꓬ ꓡꓳ꓿ ꓠꓴˍ ꓟꓲ ꓪꓴ-ꓢ ꓔꓯ ꓦ ꓡꓱ ꓔꓬ꓾ ꓥꓪˍ ꓟꓲ ꓪꓴ-ꓢ ꓔꓯ ꓦ ꓡꓱ ꓔꓬ꓿ ꓞꓳ ꓫꓵꓽ ꓞꓳ ꓙꓲꓽ ꓥ ꓟꓲ ꓪꓴ-ꓢ ꓔꓯ ꓦ ꓡꓱ ꓢꓴ ꓙꓳˍ ꓡꓳ꓿ ꓬꓲꓼ ꓤ ꓠꓬꓲ ꓤ ꓐꓴ꓿ ꓮ ꓟꓽ ꓐꓴ ꓠꓬ ꓬꓲ ꓔꓯ ꓦ ꓡꓱ ꓢꓴ ꓐꓴ ꓔꓯ ꓠꓬ ꓮ ꓕꓯ ꓥ ꓟꓲ ꓔ ꓙ ꓢꓴ ꓥ ꓐꓰ ꓢꓲ ꓫꓬ ꓕꓳ ꓗꓪ ꓐꓰ ꓣꓳ ꓔꓯ ꓮ ꓡꓲ ꓐꓯ ꓮ ꓘꓶꓸ ꓦ ꓡꓱ ꓐꓳˍ ꓟ ꓥꓳ꓿ ꓬꓲ ꓔꓯ ꓕꓱ ꓡꓱ ꓟꓸ ꓖꓶ ꓔ ꓥ꓿ ꓡꓳ ꓟꓲ ꓥꓪ ꓐꓯ ꓠꓬ ꓮ ꓘꓶꓸ ꓢꓰꓸ ꓛꓬ ꓟꓳꓼ ꓟ ꓥ꓿ ꓪꓴ-ꓢ ꓡꓰ ꓣꓳ ꓔꓯ ꓫꓬꓹ ꓫꓬꓹ ꓐꓰ ꓕꓱ ꓡꓱ ꓟꓸ ꓖꓶ ꓔ꓿ ꓮ ꓡꓲ ꓠꓬꓲ ꓦ ꓡꓱ ꓐꓳ ꓓꓴ ꓪꓽ ꓪꓴꓽ ꓘꓳ ꓖꓴ ꓐꓯˍ ꓟ ꓣꓳ ꓕꓱ ꓡꓱ ꓢꓷ ꓪ ꓡꓳ꓿ ꓖꓳ ꓗꓪ ꓠꓬ ꓮ ꓡꓲ ꓐꓯˍ ꓥ ꓐꓯ ꓠꓬ ꓠꓴ ꓜꓽ ꓛꓲ ꓐꓴ ꓠꓬ ꓥꓪ ꓔꓯ ꓡ ꓝꓲ꓾ ꓟꓶ ꓛꓲ ꓟꓸ ꓐꓴˍ ꓟꓲ ꓥꓪ ꓔꓯ ꓦ ꓡꓱ ꓡ ꓝꓲ ꓔꓯ ꓔꓷꓹ ꓓ ꓢꓴ ꓔꓯ ꓐꓯ ꓖꓶˍ ꓟ ꓥ ꓐꓯ ꓘꓶꓽ ꓕꓲ ꓟ ꓕꓲ ꓗꓪ ꓕꓲ ꓡꓳꓸ ꓟꓳˍ ꓥ꓿ ꓮ ꓡꓲ ꓠꓬꓲ ꓪꓴ-ꓢ ꓣꓳ ꓢꓲ ꓒꓽ ꓔꓯ ꓡ ꓢꓴ ꓜꓽ ꓛꓲ ꓟꓶ ꓛꓲ ꓟꓽ ꓐꓯ꓾ ꓮꓽ ꓟ ꓥ ꓟꓲ ꓪꓴ-ꓢ ꓔꓯ ꓡ ꓢꓴ꓾ ꓪꓴ-ꓢ ꓠꓯꓸꓼ ꓗꓪ ꓡ ꓢꓴ ꓔꓯ ꓠꓬ ꓪꓴ-ꓢ ꓡꓰ ꓗꓽ ꓔ ꓟ ꓙꓳˍ꓿ ꓟꓽ ꓙꓳ ꓬꓲꓼ ꓤ ꓠꓬꓲ ꓤ ꓐꓴ꓿ ꓣꓳ ꓢꓲ ꓒꓽ ꓠꓯꓸꓼ ꓗꓪ ꓡ ꓢꓴ ꓮꓽ ꓙꓵ ꓠꓬ ꓥꓳ ꓮ ꓡꓲ ꓕꓲ ꓣꓳ ꓔꓯ ꓥ ꓟꓲ ꓞꓳ ꓫꓵꓽ ꓟꓽ ꓐꓯ ꓪꓴ-ꓢ ꓘꓳ ꓣꓴˍ ꓡꓳ꓿ ꓮ ꓟꓶ ꓐꓴ ꓠꓴ ꓠꓬꓲ ꓪꓴ-ꓢ ꓔꓯ ꓦ ꓡꓱ ꓢꓴ ꓮ ꓡꓲ ꓕꓲ ꓣꓳ ꓔꓯ ꓥ ꓟꓲ ꓪꓴ-ꓢ ꓠꓬ ꓮ ꓕꓯˍ ꓟꓲ ꓮꓽ ꓙꓵ ꓢꓴ ꓔꓯ ꓔ ꓙ ꓢꓴ ꓥꓳ ꓐꓰ ꓟꓸ ꓟꓲ ꓕꓱ ꓟ ꓗꓪ ꓥ ꓟꓲ ꓣꓳ ꓔꓯ ꓫꓬꓼ ꓫꓬꓼ ꓐꓰ ꓕꓱ ꓡꓱ ꓟꓸ ꓖꓶ ꓔ ꓥ꓿ ꓝꓮꓲ ꓟꓴ ꓗꓪ ꓕꓳ 27 ꓕꓱ 14 ꓝꓲꓸ ꓗꓪ ꓠꓬ ꓬꓰ-ꓧꓳ-ꓧꓪ ꓔꓯ ꓦ ꓡꓱ ꓡꓯ ꓢꓯꓼ ꓙꓳ ꓢꓲ ꓠꓲꓹ ꓪꓴꓽ ꓡꓯ꓿ ꓮꓸ ꓫꓵ ꓑꓶꓸ ꓓꓴ ꓕꓱ ꓗꓪ ꓮꓽ ꓢꓴ ꓙꓽ ꓛꓲ ꓟꓶ ꓚꓰꓼ ꓖꓶ ꓪꓴ-ꓢ ꓔꓯ ꓦ ꓡꓱ ꓡ ꓝꓲ ꓥꓪ ꓔꓯ ꓡ ꓝꓲ ꓕꓲ ꓐꓯ꓿ ꓝꓮꓲ ꓟꓴ ꓗꓪ ꓕꓳ 27 ꓕꓱ 14 ꓝꓲꓸ ꓗꓪ ꓠꓬ ꓬꓰ-ꓧꓳ-ꓧꓪ ꓔꓯ ꓦ ꓡꓱ ꓢꓯꓼ ꓙꓳ ꓢꓲ ꓠꓲꓹ ꓪꓴꓽ ꓡꓯ꓿ ꓮꓸ ꓫꓵ ꓑꓶꓸ ꓓꓴ ꓢꓯꓼ ꓙꓳ ꓢꓲ ꓠꓲꓹ ꓪꓴꓽ ꓡꓯ ꓐꓰ ꓪꓴꓽ ꓔ꓿ ꓪꓴ-ꓢ ꓠꓬ ꓪꓽ ꓠꓬꓲ ꓖꓳ ꓡꓱ ꓢꓴ ꓥ ꓬꓲꓼ ꓤ ꓠꓬꓲ ꓤ ꓐꓴ꓿ ꓮꓸ ꓫꓵˍ ꓟꓲ ꓐ ꓡ ꓢꓴ ꓥꓳ꓿ ꓝꓮꓲ ꓟꓽ ꓞꓲ ꓮ ꓡꓲ ꓗꓪˍ ꓟꓲ ꓔꓬ ꓢꓴ ꓥ ꓢꓲ ꓮꓸ ꓫꓵ ꓔꓯ ꓥ ꓟꓲ ꓢꓷꓸ ꓖꓴ ꓡꓰ ꓢꓴ ꓥꓳ ꓐꓯˍ ꓟ ꓬꓲ ꓪꓴ-ꓢ ꓐꓯ ꓘꓶ ꓗꓪ ꓐꓰ ꓣꓳ ꓔꓯ ꓕꓱ ꓡꓱ ꓡꓳꓸ ꓟꓳˍ ꓥ꓿ ꓖꓳ ꓟ ꓑꓳꓸ ꓠꓬꓲ ꓠꓬꓲ ꓪꓴ-ꓢ ꓠꓬ ꓪꓽ ꓠꓬꓲ ꓖꓴ ꓡꓰ ꓢꓴ ꓥ ꓟ ꓑꓶꓸ ꓓꓴ ꓠꓬꓲ ꓪꓴ-ꓢ ꓠꓯꓸꓼ ꓗꓪ ꓔꓬ ꓢꓴ ꓠꓬ ꓠꓲꓹ ꓪꓴꓽ ꓓꓴ ꓙꓳˍ ꓥ꓿ ꓬꓲꓼ ꓤ ꓠꓬꓲ ꓤ ꓐꓴ ꓥꓳ ꓢꓯꓼ ꓪꓽ ꓙꓳˍ ꓡꓳ꓿ ꓕꓲ ꓧꓪꓹ ꓕꓲ ꓧꓪꓹ ꓣꓳ ꓢꓯꓼ ꓐꓽ ꓓꓴ ꓠꓲꓹ ꓪꓴꓽˍ ꓟ ꓠꓲꓹ ꓟ ꓕꓱ ꓡꓱ ꓫꓵꓽ ꓟꓽ ꓙꓳ ꓗꓷ ꓡꓰ ꓕꓽ ꓡꓰ ꓣꓳ ꓮ ꓡꓲ ꓗꓪ ꓓꓰꓽ ꓠ ꓔ꓾ ꓪꓴ-ꓢ ꓔꓯ ꓓꓰꓽ ꓠ ꓔ ꓥ꓿ ꓮ ꓡꓲ ꓠꓬꓲ ꓠꓬꓲꓸ ꓠꓬꓲ ꓮ ꓡꓲ ꓫꓵꓽ ꓦꓬꓼ ꓠꓬꓲ ꓔꓳꓹ ꓜꓳꓽ ꓡ ꓐꓯˍ ꓟꓲ ꓣꓳ ꓢꓲ ꓒꓽ ꓠꓬ ꓣꓳ ꓔꓯ ꓔ ꓙ ꓢꓴ ꓥ ꓟ ꓑꓶꓸ ꓓꓴ ꓠꓬꓲ ꓮ ꓡꓲ ꓕꓲ ꓣꓳ ꓥ ꓟꓲ ꓢꓯꓼ ꓙꓳ ꓡꓯ ꓠꓲꓹ ꓪꓴꓽ ꓡꓯ ꓮꓽ ꓟ ꓠꓯꓸ ꓘꓴꓽ ꓗꓪ ꓪꓴ-ꓢ ꓠꓯꓸꓼ ꓗꓪ ꓣꓳ ꓢꓲ ꓒꓽ ꓠꓯꓸꓼ ꓗꓪ ꓥꓳ ꓐꓰ ꓫꓬꓹ ꓧꓪ ꓤ ꓐꓴ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓖꓳ ꓟ ꓑꓳꓸ ꓠꓬꓲ ꓮ ꓡꓲ ꓗꓪ ꓔꓬ ꓢꓴ ꓮ ꓡꓲ ꓕꓲ ꓟꓴꓽ ꓗꓪ ꓛꓲ ꓢꓴ ꓐꓯ ꓥ ꓟꓲ ꓣꓳ ꓪꓴ-ꓢ ꓔꓯ ꓦ ꓡꓱ ꓐꓳˍ ꓟ ꓣꓳ ꓢꓲ ꓒꓽ ꓔꓯ ꓦ ꓡꓱˍ ꓟ ꓫꓵꓽ ꓤ ꓧꓪ ꓤ ꓐꓴ ꓮꓽ ꓟ ꓥ ꓟꓲ ꓕꓶꓻ ꓕꓶꓻ ꓐꓰ ꓦ ꓡꓱ ꓡꓯ꓾ ꓕꓶꓻ ꓕꓶꓻ ꓐꓰ ꓪꓽ ꓪꓴꓽ ꓘꓳꓹ ꓡꓯ꓿ ꓣꓳ ꓪꓴ-ꓢ ꓠꓬ ꓣꓳ ꓔꓯ ꓔ ꓙ ꓬꓰ ꓙ ꓢꓴ ꓥꓳ ꓐꓰ ꓕꓽ ꓟꓲ ꓡꓰ ꓝꓲ꓿ ꓝꓮꓲ ꓬꓲ ꓟꓶꓽ ꓕꓲ ꓘꓶꓽ ꓗꓪ ꓛꓳ ꓘꓶꓽ ꓕꓲ ꓘꓶꓽ ꓗꓪ ꓠꓬ ꓬꓴ-ꓔ ꓕꓳ ꓶ 1 ꓕꓱ 24 ꓝꓲꓸ ꓗꓪ ꓟꓽ ꓡꓱꓸ ꓙꓰ ꓠꓹ ꓟ ꓔ ꓙ ꓢꓴ ꓥꓳ꓿ ꓣꓳ ꓐꓹ ꓐ ꓪꓴ-ꓢ ꓠꓬ ꓟꓽ ꓡꓱꓸ ꓙꓰ ꓠꓹ ꓟ ꓔ ꓙ ꓢꓴ ꓥꓳ꓿ ꓠꓬꓲꓸ ꓠꓬꓲ ꓣꓳ ꓠꓬ ꓟꓲ ꓠꓯ ꓗꓪ ꓓꓴꓽ ꓓꓴ ꓢꓴ ꓥ ꓟ ꓐꓰ ꓕꓲ ꓡꓰ ꓦ ꓠꓯꓸꓼ ꓗꓪ ꓥꓳ꓿ ꓦ ꓙ ꓖꓴ ꓗꓪ ꓫꓱꓽ ꓔꓬ ꓢꓴ ꓥꓳ꓿ ꓢꓲꓽ ꓫꓬ ꓟ ꓡꓰ ꓣꓳ ꓔꓯ ꓧꓪ ꓟ ꓘꓴꓽ ꓠꓯꓸꓼ ꓗꓪ ꓫꓱꓽ ꓔꓬ ꓢꓴ ꓥꓳ꓿ ꓣꓳ ꓪꓴ-ꓢ ꓔꓯ ꓙꓲˍ ꓟ ꓙꓲ ꓚꓱꓹ ꓗꓪ ꓙꓲ ꓠꓲꓹ ꓚꓱꓹ ꓗꓪ ꓫꓱꓽ ꓔꓬ ꓫꓵꓽ ꓥꓳ꓿ ꓝꓲ ꓓꓴ ꓒꓳ-ꓡꓳ ꓠꓬ ꓡꓰ ꓐꓯ ꓥꓪ ꓠꓬ ꓔꓶꓹ ꓓꓰꓺ ꓪ ꓡꓰ ꓐꓯ ꓔꓶꓹ ꓔꓬ ꓢꓴ ꓥ ꓐꓰ ꓬꓲ ꓮ ꓡꓲ ꓠꓬꓲ ꓝꓲ ꓓꓴ ꓒꓳ-ꓡꓳ ꓔꓯ ꓢꓯꓼ ꓖꓶˍ ꓟ ꓗꓪ ꓔꓶꓹ ꓧꓪꓸ ꓡꓰ ꓗꓪ ꓛꓲ ꓣꓳˍ ꓡꓰ ꓐꓯ ꓢꓯꓼ ꓕꓵꓼ ꓕꓲ ꓕꓲ ꓟ ꓗꓷ ꓐꓯ ꓔ ꓟ ꓥ꓿ ꓮ ꓡꓲ ꓠꓬꓲ ꓣꓳ ꓙ ꓫꓱꓽˍ ꓟ ꓗꓪ ꓣꓳ ꓔꓶꓹ ꓔꓬ ꓟ ꓗꓪ ꓣꓳ ꓦ ꓙ ꓖꓴ ꓗꓪ ꓫꓱꓽˍ ꓟ ꓮꓽ ꓚꓵ ꓗꓪ ꓔꓶꓹ ꓐ ꓡ ꓠꓹ ꓟ ꓫꓱꓽ ꓐ ꓡ ꓠꓹ ꓟ ꓕꓱ ꓟ ꓠꓽ ꓠꓬꓲꓸ ꓠꓬꓲ ꓪꓴ-ꓢ ꓡꓰ ꓣꓳ ꓔꓯ ꓔ ꓙ ꓔꓬ ꓥ꓿ ꓬꓲꓼ ꓤ ꓠꓬꓲ ꓤ ꓐꓴ ꓥꓪ ꓚꓲ ꓛꓬ ꓗꓪ ꓐꓰ ꓣꓳ ꓚꓲ ꓛꓬ ꓗꓪ ꓐꓰ ꓠꓬ ꓫꓱꓽ ꓟꓽ ꓐ ꓡ꓿ ꓖꓳ ꓡꓱ ꓥ ꓟꓲ ꓠꓬꓲꓸ ꓠꓬꓲ ꓪꓴ-ꓢ ꓡꓰ ꓠꓴ ꓔꓯ ꓖꓴ ꓟꓳꓸ ꓖꓶˍ ꓟ ꓗꓪ ꓢꓲꓽ ꓫꓬ ꓟ ꓡꓰ ꓧꓪꓽˍ ꓟ ꓗꓪ ꓣꓳ ꓠꓬ ꓮ ꓡꓲ ꓪ ꓠꓽ ꓡꓳ ꓪ ꓒꓵꓽ ꓛꓳ ꓪ ꓥꓳ꓿ ꓠꓽ ꓡꓳ ꓒꓵꓽ ꓛꓳ ꓥꓳ ꓐꓯ ꓠꓬ ꓪꓴ-ꓢ ꓡꓰ ꓣꓳ ꓔꓯ ꓫꓱꓽ ꓐ ꓡ ꓝꓲˍ ꓡꓳ꓿ ꓔꓯ ꓮ ꓡꓲ ꓠꓬꓲ ꓠꓬꓲꓸ ꓠꓬꓲ ꓣꓳ ꓔꓯ ꓟꓽ ꓡꓱꓸ ꓙꓰ ꓠꓹ ꓟ ꓔ ꓙ ꓢꓴ ꓥ ꓟꓲ ꓣꓳ ꓐꓹ ꓐ ꓪꓴ-ꓢ ꓥ꓿ ꓔꓯ ꓟꓽ ꓢꓲ ꓖꓳ ꓕꓳ ꓗꓪ ꓚꓳ ꓐꓳ ꓬꓲ ꓠꓬꓲ ꓕꓯ ꓠꓬ ꓢꓲ ꓒꓽ ꓡꓰ ꓧꓪꓽˍ ꓟ ꓔꓯ ꓛꓳ ꓢꓴ ꓠꓬ ꓟꓽ ꓡꓱꓸ ꓙꓰ ꓐꓯˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓦ ꓙ ꓖꓴ ꓗꓪ ꓫꓱꓽ ꓠꓹ ꓟ ꓮꓽ ꓙꓵ ꓗꓪ ꓢꓲ ꓒꓽ ꓡꓰ ꓣꓳ ꓔꓯ ꓧꓳꓽ ꓖꓶ ꓔꓬ ꓥ꓿ ꓢꓲꓽ ꓫꓬ ꓟ ꓡꓰ ꓣꓳ ꓔꓯ ꓧꓳꓽ ꓖꓶ ꓔꓬ ꓥ꓿ ꓥꓶˍ ꓟ ꓗꓪ ꓟꓽ ꓙꓲˍ ꓟ ꓗꓪ ꓟꓽ ꓧꓹ ꓟ ꓗꓪ ꓜꓻ ꓠꓬꓲ ꓓꓴ ꓬꓲ ꓫꓵꓽ ꓬꓲ ꓙꓰ ꓕꓱ ꓡꓱ ꓫꓵꓽ ꓗꓪ ꓐꓰ ꓟꓽ ꓡꓱꓸ ꓙꓰ ꓠꓹ ꓟ ꓪꓴ-ꓢ ꓠꓬ ꓣꓳ ꓔꓯ ꓮ ꓕꓯˍ ꓟꓲ ꓗꓽ ꓙ ꓔꓬ ꓥ꓾ ꓔ ꓙ ꓔꓬ ꓥ꓾ ꓫꓸ ꓙ ꓔꓬ ꓥ ꓐꓯˍ ꓟ ꓔꓯ ꓣꓳ ꓓꓵꓽ ꓙ ꓛꓲ ꓝꓲ꓿ ꓝꓮꓲ ꓟꓽ ꓞꓲ ꓢꓲ ꓒꓽ ꓡꓰ ꓣꓳ ꓔꓯ ꓧꓪꓽˍ ꓟ ꓗꓪ ꓛꓳ ꓙꓰ ꓢꓴ ꓔꓯ ꓠꓬ ꓟꓽ ꓡꓱꓸ ꓙꓰ ꓙꓰ ꓥ꓾ ꓟꓽ ꓡꓱꓸ ꓙꓰ ꓢꓲ ꓐꓯ ꓦ ꓟ ꓥ꓿ ꓚꓳ ꓐꓳ ꓣꓱꓽ ꓠꓬꓲ ꓕꓯ ꓠꓬ ꓬꓲ ꓐꓱ ꓡꓱ ꓟ ꓗꓪ ꓡꓰ ꓐꓯ ꓧꓳꓽ ꓓꓴ ꓙꓰˍ ꓥꓳ꓿ ꓮ ꓠꓯ ꓠꓲꓹ ꓘꓪ ꓫꓵ ꓓꓴ ꓥꓳ꓿ ꓟꓲ ꓠꓯ ꓗꓪ ꓠꓬ ꓫꓸ ꓙꓵ ꓟꓶ ꓙꓲˍ ꓟ ꓬꓲ ꓫꓵꓽ ꓬꓲ ꓙꓵꓽ ꓮꓽ ꓗꓶꓸ ꓖꓳ ꓡꓱ ꓔꓳꓹ ꓜꓳꓽˍ ꓥꓳ꓿ ꓖꓳ ꓡꓱ ꓥ ꓟꓲ ꓠꓬꓲꓸ ꓠꓬꓲ ꓢꓲ ꓒꓽ ꓡꓰ ꓣꓳ ꓔꓯ ꓧꓳꓽ ꓔꓬ꓾ ꓢꓲ ꓒꓽ ꓡꓰ ꓣꓳ ꓔꓯ ꓧꓳꓽ ꓔꓬ ꓟ ꓘꓴꓽ ꓠꓯꓸꓼ ꓗꓪ ꓬꓲ ꓡꓰ ꓣꓳ ꓔꓯ ꓟꓽ ꓡꓱꓸ ꓙꓰ ꓝꓲ꓿ ꓮꓽ ꓘꓶꓸ ꓗꓹ ꓛꓲˍ ꓟ ꓟꓵꓽ ꓐꓱ ꓡꓱ ꓡꓱ ꓐꓰ ꓗꓹ ꓟ ꓗꓪ ꓠꓬꓲꓸ ꓠꓬꓲ ꓣꓳ ꓢꓲ ꓒꓽ ꓡꓰ ꓣꓳ ꓔꓯ ꓮ ꓡꓲ ꓐꓯ ꓧꓳꓽ ꓓꓴ ꓙꓰˍ ꓥꓳ꓿ ꓬꓲꓼ ꓤ ꓠꓬꓲ ꓤ ꓐꓴ ꓮꓽ ꓘꓶꓸ ꓠꓲꓹ ꓘꓪ ꓫꓵ ꓓꓴ ꓥꓳ꓿ ꓖꓳ ꓟ ꓐꓳ ꓠꓬꓲ ꓠꓬꓲꓸ ꓠꓬꓲ ꓣꓳ ꓟꓲ ꓠꓯ ꓗꓪ ꓢꓯꓸ ꓔꓬ ꓕꓯ ꓣꓳ ꓢꓲ ꓒꓽ ꓠꓬ ꓣꓳ ꓔꓯ ꓧꓳꓽ ꓢꓴ ꓥꓳ꓾ ꓣꓳ ꓔꓯ ꓧꓳꓽ ꓐ ꓡ ꓢꓴ ꓥꓳ꓾ ꓣꓳ ꓔꓯ ꓔ ꓙ ꓐ ꓡ ꓢꓴ ꓥꓳ꓾ ꓣꓳ ꓔꓯ ꓬꓰ ꓙ ꓐ ꓡ ꓢꓴ ꓥꓳ ꓐꓯˍ ꓟ ꓫꓵꓻ ꓤ ꓧꓪ ꓤ ꓐꓴ ꓠꓬꓲꓸ ꓠꓬꓲ ꓣꓳ ꓮ ꓡꓲ ꓕꓲ ꓣꓳ ꓥ ꓟꓲ ꓕ ꓟꓲ ꓡꓰ ꓝꓲ꓿ ꓢꓲ ꓒꓽ ꓡꓰ ꓧꓪꓽˍ ꓟ ꓗꓪ ꓢꓲ ꓒꓽ ꓡꓰ ꓣꓳ ꓔꓯ ꓧꓪꓽˍ ꓟ ꓘꓴꓽ ꓠꓯꓸꓼ ꓗꓪ ꓣꓳ ꓠ ꓡꓳꓸ ꓢꓲ ꓛꓳ ꓢꓲ ꓫꓱꓽ ꓙꓰˍ ꓥꓳ ꓐꓯ ꓠꓬ ꓣꓳ ꓠꓬ ꓡꓱꓸ ꓙꓰ ꓓꓴ ꓟꓽ ꓙꓳ꓿ ꓢꓲ ꓒꓽ ꓠꓯꓸꓼ ꓗꓪ ꓕꓶꓻ ꓡꓰˍ ꓥꓳ꓿ ꓖꓳ ꓟ ꓐꓳ ꓓꓴ ꓠꓬꓲ ꓣꓳ ꓟꓳꓼ ꓡꓳ ꓕꓱ ꓕꓲ ꓙꓵꓹ ꓗꓪ ꓟꓲ ꓢꓯꓼ ꓗꓪ ꓐꓰ ꓣꓳ ꓙꓻ ꓡꓯꓽ ꓘꓳ ꓗꓷˍ ꓟ ꓪꓴ-ꓢ ꓠꓬ ꓣꓳ ꓔꓯ ꓔ ꓙ ꓢꓴ ꓥ꓿ ꓮ ꓡꓲ ꓠꓬꓲ ꓪꓴ-ꓢ ꓠꓬ ꓮ ꓡꓲ ꓗꓪ ꓙꓰ ꓥ ꓟꓲ ꓣꓳ ꓔꓯ ꓔ ꓙ ꓢꓴ ꓥꓳ꓿ ꓬꓲ ꓤ ꓬꓲ ꓠꓱ ꓔꓯ ꓔ ꓙ ꓢꓴ ꓥꓳ꓿ ꓔꓯ ꓣꓳ ꓓꓴꓽ ꓙˍ ꓟ ꓮꓽ ꓙꓵ ꓔꓯ ꓔ ꓙ ꓢꓴ ꓥꓳ꓿ ꓬꓲ ꓔꓯ ꓠꓲꓹ ꓠꓵ ꓢꓴ ꓬꓲ ꓤ ꓬꓲ ꓠꓱ ꓐꓴ ꓔꓯ ꓔ ꓙ ꓢꓴ ꓥꓳ꓿ ꓔꓯ ꓬꓲ ꓔꓯ ꓦ ꓡꓱ ꓢꓴ ꓐꓴ ꓔꓯ ꓔ ꓙ ꓢꓴ ꓥ꓿ ꓝꓮꓲ ꓟꓽ ꓞꓲ ꓬꓲ ꓤ ꓬꓲ ꓠꓱ ꓐꓴ ꓬꓲ ꓔꓯ ꓦ ꓡꓱ ꓢꓴ ꓥ ꓔ ꓑꓳꓸ ꓔꓯ ꓠꓬ ꓮ ꓕꓯ ꓥ ꓟꓲ ꓣꓳ ꓔꓯ ꓙ ꓖꓴ ꓧꓳꓽ ꓖꓶ ꓢꓲ ꓠꓬꓲ ꓦ ꓗꓪ ꓟꓽ ꓡꓱꓸ ꓙꓰ ꓠꓹ ꓟ ꓮ ꓕꓯ ꓟꓲ ꓣꓳ ꓔꓯ ꓧꓳꓽ ꓖꓶ ꓢꓴ ꓥ ꓐꓯˍ ꓟ ꓣꓳ ꓕꓽ ꓟꓲ ꓡꓰ ꓝꓲ꓿ ꓖꓳ ꓠꓬꓲ ꓫꓬꓹ ꓧꓪ ꓤ ꓐꓴ ꓮ ꓡꓲ ꓗꓪ ꓔꓬ ꓢꓴ ꓐꓴ ꓮ ꓡꓲ ꓕꓲ ꓣꓳ ꓥ ꓟꓲ ꓣꓳ ꓢꓲ ꓒꓽ ꓔꓯ ꓦ ꓡꓱˍ ꓟ ꓗꓪ ꓕꓶꓻ ꓡꓰ ꓝꓲ ꓡꓯ꓿ ꓣꓳ ꓢꓲ ꓒꓽ ꓔꓯ ꓪꓽ ꓪꓴꓽ ꓘꓳ ꓓꓴ ꓬꓰ ꓡꓯ꓿ ꓠꓱꓸ ꓐꓯꓼ ꓔꓯ ꓟꓳꓸ ꓠꓱꓸ ꓐꓯꓼ ꓠꓲꓹ ꓜꓲ ꓔꓯ ꓟꓳꓸ ꓪꓽ ꓪꓴꓽ ꓕꓽ ꓘꓳ꓿ ꓣꓳ ꓪꓴ-ꓢ ꓔꓯ ꓠꓬ ꓣꓳ ꓠꓬ ꓡꓳꓹ ꓬꓰ ꓗꓪ ꓛꓲ ꓪꓽ ꓪꓴꓽ ꓘꓳ ꓡꓯ꓿ ꓣꓳ ꓪꓴ-ꓢ ꓠꓬ ꓣꓳ ꓔꓯ ꓔ ꓙ ꓢꓴ ꓥ ꓢꓲ ꓡꓳꓹ ꓬꓰ ꓗꓪ ꓛꓲ ꓦ ꓡꓱ ꓐꓳ ꓓꓻˍ ꓟ ꓡꓳꓹ ꓬꓰ ꓗꓪ ꓛꓲ ꓣꓳ ꓔꓯ ꓙ ꓖꓴ ꓧꓳꓽ ꓖꓶ ꓔꓬ ꓟ ꓣꓳ ꓔꓯ ꓔ ꓙ ꓢꓴ ꓥꓳ ꓐꓰ ꓠꓬꓲꓸ ꓠꓬꓲ ꓣꓳ ꓮ ꓡꓲ ꓕꓲ ꓣꓳ ꓥ ꓟꓲ ꓢꓷꓸ ꓡꓰ ꓝꓲ ꓡꓯ ꓐꓰ ꓪꓴ-ꓢ ꓐꓯ ꓘꓶ ꓗꓪ ꓐꓰ ꓙꓻ ꓡꓯꓽ ꓘꓳˍ ꓟ ꓕꓱ ꓟꓬ ꓛꓲ ꓥ ꓪ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓢꓲ ꓡꓲ ꓟ ꓧꓳꓽ ꓖꓶ ꓡ ꓝꓲ ꓧꓪ ꓧꓪ꓿ ꓪꓽ ꓘꓴ ꓢꓯꓼ ꓠꓲꓹ ꓣꓳ ꓢꓲ ꓒꓽ ꓔꓯ ꓓꓴꓽ ꓙꓽ ꓡꓯ ꓟꓸ ꓟꓲ ꓐꓱ ꓪꓽ ꓘꓴˍ ꓥꓳ꓿ ꓐꓹ ꓐ ꓪꓴ-ꓢꓺꓳ꓾ ꓠꓴ ꓔꓯ ꓮꓽ ꓘꓶꓸ ꓐꓰ ꓫꓸ ꓟꓳ꓿ ꓥꓪ ꓠꓴꓽ ꓕꓲ ꓠꓲꓹ ꓕꓲ ꓪꓽ ꓐꓰ ꓜꓲꓼ ꓡꓯꓽ ꓘꓳ ꓢꓲ ꓠꓬꓲ ꓫꓱꓸ ꓖꓶ ꓪꓴꓸ ꓡꓶꓸ ꓕꓱˍ ꓟ ꓬꓲ ꓙꓵꓹ ꓕꓱ ꓡꓱ ꓫꓵꓽ ꓥꓪ ꓠꓴꓽ ꓜꓲꓽ ꓟꓽ ꓠꓸ ꓡ ꓐꓯˍ ꓟꓲ ꓠꓴ ꓡꓰ ꓥꓪ ꓠꓴꓽ ꓔꓯ ꓬꓲ ꓙꓵꓹ ꓖꓶˍ ꓟ ꓗꓪ ꓐꓰ ꓠꓬꓲꓸ ꓠꓬꓲ ꓥꓪ ꓠꓴꓽ ꓟꓲꓽ ꓦꓲ ꓢꓯꓼ ꓗꓪ ꓙꓳ ꓥ ꓟꓲ ꓢꓯꓸ ꓐꓬꓱꓽ ꓗꓪ ꓙꓳ ꓕꓱ ꓡꓱ ꓙꓻ ꓡꓯꓽ ꓘꓳ ꓟꓶˍ ꓠꓬꓲ ꓪꓴ-ꓢ ꓔꓯ ꓫꓸ ꓟꓳ꓿ ꓕꓱ ꓕꓲ ꓙꓵꓹ ꓗꓪ ꓥꓪ ꓠꓴꓽ ꓢꓯꓼ ꓖꓶ ꓪꓽ ꓖꓶ ꓡꓯꓽ ꓘꓳ ꓗꓷˍ ꓟ ꓮꓽ ꓙꓵ ꓡꓱꓸꓼ ꓪꓴ-ꓢ ꓠꓬ ꓔ ꓙ ꓢꓴ ꓥꓳ ꓐꓯˍ ꓟ ꓮ ꓡꓲ ꓕꓲ ꓣꓳ ꓥ ꓟꓲ ꓠꓲꓹ ꓟ ꓗꓪ ꓦ ꓡꓱ ꓐꓳ ꓢꓲ ꓮ ꓡꓲ ꓕꓲ ꓣꓳ ꓥ ꓟꓲ ꓢꓲ ꓒꓽ ꓔꓯ ꓪꓽ ꓪꓴꓽ ꓘꓳ ꓗꓴꓸ ꓝꓲ ꓓꓴꓽ ꓙꓽ ꓛꓲ ꓝꓲ꓿ ꓪꓴ-ꓢ ꓠꓬ ꓡꓳꓹ ꓬꓰ ꓗꓪ ꓛꓲ ꓔꓲ ꓞꓲꓼ ꓕꓲ ꓑ ꓥꓪ ꓠꓴꓽ ꓔꓯ ꓔ ꓙ ꓢꓴ ꓬꓰ ꓙ ꓢꓴ ꓥꓳ ꓐꓰ ꓠꓴ ꓕꓳ ꓗꓪ ꓥꓪ ꓠꓴꓽ ꓔꓯ ꓟꓸ ꓖꓶ ꓡ ꓟ ꓐꓰ ꓕꓯ ꓡꓰ ꓮ ꓡꓲ ꓕꓲ ꓣꓳ ꓥ ꓟꓲ ꓕꓽ ꓟꓲ ꓡꓰ ꓝꓲ ꓪ ꓜꓲ ꓥꓪ ꓠꓴꓽ ꓢꓯꓸ ꓔꓬ ꓟ ꓦꓬꓼ ꓠꓬꓲ ꓗꓪ ꓡꓯꓼ ꓫꓵ ꓥꓪ ꓠꓴꓽ ꓔꓯ ꓔ ꓙ ꓬꓰ ꓙ ꓡꓯ꓿ ꓐꓹ ꓐ ꓪꓴ-ꓢ ꓳ꓾ ꓕꓲ ꓣꓳ ꓡꓰ ꓕꓲ ꓣꓳ ꓠꓴ ꓐꓯ ꓘꓶꓽ ꓕꓱ ꓟ ꓗꓪ ꓐꓰ ꓦ ꓜꓽ ꓓꓴ ꓒꓬꓱꓼ ꓡ ꓝꓲ꓾ ꓦ ꓗꓪ ꓕꓶꓻ ꓡꓰ ꓝꓲ꓾ ꓦ ꓙ ꓖꓴ ꓫꓱꓽˍ ꓟ ꓮꓽ ꓙꓵ ꓗꓪ ꓥ ꓟꓲ ꓢꓲ ꓒꓽ ꓠꓴ ꓔꓯ ꓥꓪ ꓠꓴꓽ ꓡꓯꓼ ꓜꓴꓽ ꓕꓲ ꓬꓰ ꓢꓲ ꓫꓱꓽ ꓙꓰ ꓐ ꓡ ꓝꓲ ꓐꓰ ꓥꓪ ꓠꓴꓽ ꓕꓱ ꓕꓲ ꓙꓵꓹ ꓗꓪ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓕꓱ ꓟꓬ ꓫꓵꓽ ꓗꓪ ꓬꓰ ꓙ ꓡꓯ ꓐꓰ ꓪꓽ ꓘꓴ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓧꓪ ꓧꓪ꓿